ꓮꓽ ꓘꓶꓸ ꓗꓹ ꓛꓲ ꓟ ꓢꓲ ꓒꓽ ꓢ ꓠꓬꓲ ꓟꓶꓼ ꓘꓶꓽ ꓝꓲꓸ ꓗꓪ ꓣꓳ ꓢꓲ ꓒꓽ ꓔꓯ ꓠꓲꓹ ꓠꓵ ꓢꓴ ꓬꓲ ꓫꓵꓽ ꓡꓰ ꓪꓴꓻ ꓔ ꓢꓴ ꓕꓲ ꓡꓲꓹ ꓐꓰ ꓪꓴ-ꓢ ꓐꓯ ꓘꓶ ꓠ ꓠꓹ ꓠꓹ ꓟ ꓜꓲꓼ ꓛꓲ ꓡ ꓢꓴ ꓪꓴ-ꓢ ꓔꓯ ꓫꓱꓸ ꓖꓶ ꓪꓴꓸ ꓓꓴ ꓕꓱ ꓠꓹ ꓟ ꓜꓲꓼ ꓛꓲ ꓡ ꓢꓴ ꓜꓽ ꓟꓶ ꓜꓽ ꓜꓽ ꓑꓸ ꓜꓽ ꓟꓸ ꓢꓴ ꓙꓵꓽ ꓢꓴ ꓡꓳꓸ ꓢꓴ ꓮꓸ ꓬꓲꓼ ꓠꓬꓲ ꓤ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓐꓰ ꓪꓽ ꓠꓬꓲˍ ꓟ ꓢꓯꓼ ꓪ ꓒ ꓐꓲ ꓘꓳ ꓣꓴ ꓟꓶ ꓝꓲ꓿ ꓠꓲꓹ ꓟꓲ ꓣꓳ ꓪꓴ-ꓢ ꓐꓯ ꓘꓶ ꓵ ꓠꓽ ꓟ ꓟꓳꓸ ꓖꓶ ꓓꓴ ꓕꓳ ꓶ 3 ꓕꓱ ꓟꓳꓸ ꓖꓶ ꓓꓴ ꓕꓳ ꓶ 3 ꓕꓱ 8 ꓝꓲꓸ ꓗꓪ ꓵ ꓠꓲꓹ ꓫꓵˍ ꓡꓳ꓿ ꓕꓲ ꓗꓪ ꓚꓳ ꓵ ꓩꓴ ꓡ ꓠꓲ ꓥ꓿ ꓠꓴ ꓬꓰˍ ꓟ ꓟꓲꓽ ꓔꓯ ꓥꓪ ꓢꓷꓸˍ ꓡꓳ꓿ ꓠꓴ ꓠꓬ ꓪꓽ ꓠꓬꓲˍ ꓟ ꓢꓯꓼ ꓮꓸ ꓔꓲꓸ ꓤ ꓡꓰ ꓙꓳˍ ꓟꓲ ꓥꓪ ꓐꓯ ꓘꓶꓽ ꓔꓯ ꓒꓵꓽ ꓛꓳ ꓢꓲ ꓥꓪ ꓟꓲ ꓔꓯ ꓟꓽ ꓬꓲꓹ ꓐꓰ ꓟꓽ ꓬꓲ꓿ ꓠꓬꓲ ꓠꓹ ꓮꓽ ꓟˍ ꓟꓲ ꓚꓲꓸ ꓟꓽ ꓐ ꓡ ꓟ ꓘꓹ ꓘꓶꓽ ꓕꓲ ꓒꓲꓼ ꓥꓪ ꓡꓰ ꓠꓴ ꓟꓲꓽ ꓙꓬ ꓗꓪ ꓒꓴ ꓔ ꓡꓳ꓿ ꓒꓴ ꓞꓹ ꓝꓲˍ ꓡꓳ ꓐꓯ ꓐꓷˍ꓿ ꓟꓸ ꓟꓲ ꓕꓱ ꓕꓲ ꓝꓲꓸ ꓗꓪ ꓐꓰ ꓬꓳꓸ ꓓꓴ ꓣꓴ ꓓꓴ ꓠꓬ ꓬꓲ ꓧꓳꓽ ꓧꓪꓽ ꓔꓯ ꓒꓵꓽ ꓛꓳ ꓢꓴ ꓠꓬ ꓮꓸ ꓔꓲꓸ ꓤ ꓡꓰ ꓙꓳˍ ꓟꓲ ꓙꓲˍ ꓡꓳ꓿ ꓬꓲ ꓧꓳꓽ ꓧꓪꓽ ꓔꓯ ꓒꓵꓽ ꓛꓳ ꓢꓴ ꓠꓬ ꓮꓸ ꓔꓲꓸ ꓤ ꓟꓲ ꓙꓳˍ ꓟꓲ ꓮꓸ ꓔꓲꓸ ꓤ ꓙꓳˍ ꓟꓲ ꓙꓲˍ ꓡꓳ ꓐꓯˍ ꓟ ꓬꓳꓸ ꓓꓴ ꓕꓱ ꓡꓱ ꓐꓯ ꓠꓲꓹ ꓫꓵˍ ꓥ꓿ ꓕꓱ ꓗꓪ ꓕꓷ ꓬꓯꓼ ꓕꓷ ꓒꓲ-ꓡ ꓘꓴ ꓜꓲ ꓞꓳ ꓔꓯ ꓐꓯ ꓖꓶˍ ꓓꓴ ꓟ ꓪꓴ-ꓢ ꓟꓲꓽ ꓬꓰ ꓢꓴ ꓬꓲ ꓚꓳ ꓑꓸ ꓐꓴ ꓔꓯ ꓐꓯ ꓖꓶˍ ꓓꓴ ꓟ ꓡꓰ ꓐꓯˍ꓿ ꓠꓴ ꓠꓬ ꓪꓽ ꓠꓬꓲˍ ꓟ ꓢꓯꓼ ꓪ ꓮꓸ ꓔꓲꓸ ꓤ ꓡꓰ ꓙꓳˍ ꓟꓲ ꓙꓳ ꓮꓸ ꓔꓲꓸ ꓙꓳˍ ꓙꓳ ꓮꓸ ꓔꓲꓸ ꓮꓸ ꓔꓲꓸ ꓙꓳˍ ꓟꓲ ꓥꓪ ꓐꓯ ꓘꓶ ꓔꓯ ꓒꓵꓽ ꓛꓳ ꓢꓲ ꓥꓪ ꓟꓲ ꓔꓯ ꓟꓽ ꓬꓲꓹ ꓐꓰ ꓟꓽ ꓬꓲ ꓠꓬꓲ ꓠꓬꓲ ꓠꓹ ꓮꓽ ꓟˍ ꓟꓲ ꓚꓲꓸ ꓟꓽ ꓐ ꓡ ꓟꓽ ꓘꓹ ꓘꓶꓽ ꓕꓲ ꓒꓲꓼ ꓠꓴ ꓟꓲꓽ ꓙꓬ ꓗꓪ ꓒꓴ ꓞꓹ ꓝꓲˍ ꓡꓳ꓿ ꓮꓽ ꓟˍ ꓟꓲ ꓚꓲꓸ ꓟꓽ ꓐ ꓡ ꓘꓹ ꓘꓶꓽ ꓕꓲ ꓒꓲꓼ ꓶꓻ ꓥꓳ ꓫꓱꓹ ꓥꓳ ꓚ ꓠꓹ ꓟ ꓪꓴ-ꓢ ꓐꓯ ꓘꓶ ꓚ ꓠꓹ ꓟ ꓠꓴ ꓟꓲꓽ ꓙꓬ ꓗꓪ ꓥꓪ ꓒꓴ ꓔ ꓥꓳ꓿ ꓠꓴ ꓢꓯꓼ ꓕꓵꓼ ꓕꓲ ꓡꓱ ꓐꓱ ꓫꓵ ꓮꓸ ꓔꓲꓸ ꓤ ꓙꓳˍ ꓟ ꓑꓶꓸ ꓓꓴ ꓠꓴ ꓠꓽ ꓥꓪ ꓐꓯ ꓘꓶ ꓔꓯ ꓒꓵꓽ ꓛꓳˍ ꓮꓸ ꓔꓲꓸ ꓤ ꓙꓳˍ ꓖꓶ ꓪꓽ ꓠꓬꓲˍ ꓟ ꓒꓬꓱꓼ ꓡ ꓥ ꓕꓱ ꓡꓱ ꓐꓱ ꓫꓵ ꓮꓸ ꓔꓲꓸ ꓤ ꓙꓳˍ ꓖꓶ ꓠꓴ ꓥꓪ ꓐꓯ ꓘꓶ ꓔꓯ ꓒꓵꓽ ꓛꓳˍ ꓥ ꓕꓱ ꓡꓱ ꓐꓱ ꓫꓵ ꓖꓳ ꓟ ꓑꓶꓸ ꓓꓴ ꓮꓸ ꓔꓲꓸ ꓤ ꓙꓳˍ ꓖꓶ ꓠꓲ ꓢꓲ ꓒꓽ ꓠꓯꓸꓼ ꓗꓪ ꓠꓽ ꓮꓽ ꓟꓬꓹ ꓣꓳ ꓐꓱ ꓶ ꓮꓽ ꓘꓶꓸ ꓙꓲ ꓖꓴ ꓙꓳˍ ꓥ ꓐꓯ ꓓꓴ ꓟ ꓣꓳ ꓔꓯ ꓕꓱ ꓗꓪ ꓐꓰ ꓟꓸ ꓖꓶ ꓡ ꓥ꓿ ꓠꓴ ꓠꓯꓸꓼ ꓗꓪ ꓥ ꓠꓯꓸꓼ ꓗꓪ ꓙꓵꓻ ꓠꓲꓹ ꓮꓸ ꓔꓲꓸ ꓤ ꓙꓳˍ ꓖꓶ ꓠꓲ ꓪꓴ-ꓢ ꓔꓯ ꓙꓲˍ ꓟ ꓮꓸ ꓔꓲꓸ ꓤ ꓙꓳˍ ꓖꓶ ꓠꓲꓹ ꓟ ꓕꓽ ꓙꓰ ꓡꓰ ꓥ꓿ ꓠꓲꓹ ꓟ ꓕꓽ ꓙꓰ ꓡꓰ ꓪꓴ-ꓢ ꓣꓳˍ ꓪꓴ-ꓢ ꓠꓲ ꓙꓲˍ ꓙꓳ ꓟ ꓙꓲˍ ꓙꓳ꓿ ꓥꓪ ꓐꓯ ꓘꓶ ꓔꓯ ꓒꓵꓽ ꓛꓳ ꓢꓴ ꓔꓯ ꓠꓽ ꓙꓲˍ ꓡꓳ ꓕꓱ ꓡꓱ ꓐꓯˍ꓿ ꓮꓸ ꓔꓲꓸ ꓤ ꓙꓳˍ ꓐꓯˍ ꓟꓲ ꓮꓽ ꓟꓬꓹ ꓙꓳˍ ꓟꓲ ꓠꓲꓹ ꓟ ꓕꓽ ꓙꓰ ꓡꓰ ꓪꓴ-ꓢ ꓔꓯ ꓫꓱꓸ ꓖꓴ ꓓꓵ ꓕꓱˍ ꓟ ꓪꓴ-ꓢ ꓐꓯ ꓘꓶ ꓵˍ ꓟ ꓪꓴ-ꓢ ꓠꓲꓹ ꓡꓶꓽ ꓛꓳˍ ꓟ ꓠꓲꓹ ꓟ ꓕꓽ ꓙꓰ ꓥ꓿ ꓮ ꓠꓯ ꓥ ꓠꓽ ꓟꓸ ꓒꓯꓹ ꓟꓽ ꓥ ꓟꓸ ꓟꓯꓹ ꓟꓽ ꓥ ꓥ ꓠꓽ ꓔꓯ ꓓꓰ ꓔꓲ ꓢꓴ ꓙꓳ ꓘꓪ ꓠꓽ ꓔꓯ ꓔꓲ ꓒꓴˍ ꓐꓳ꓿ ꓪꓴꓸ ꓡꓰ ꓕꓽ ꓐꓯ ꓪꓴꓸ ꓡꓰ ꓐꓯ ꓓꓴ ꓟ ꓖꓶ ꓠꓲ ꓠꓴ ꓠꓲꓹ ꓟ ꓟꓽ ꓙꓰ ꓕꓽ ꓠꓽ ꓠꓴ ꓔꓯ ꓠꓽ ꓪꓽ ꓜꓲ ꓮꓽ ꓟꓬꓹ ꓟꓽ ꓢꓪꓸ ꓖꓶ ꓡ ꓥꓳ꓿ ꓮꓽ ꓘꓶꓸ ꓙꓲˍ ꓡꓳ꓿ ꓮꓸ ꓔꓲꓸ ꓤ ꓙꓳˍ ꓟꓲ ꓪꓴ-ꓢ ꓠꓲꓹ ꓡꓶꓽ ꓒꓵꓽ ꓛꓳˍ ꓕꓯ ꓠꓽ ꓮꓽ ꓘꓶꓸ ꓙꓲˍ ꓡꓳ ꓕꓱ ꓡꓱ ꓐꓯˍ꓿ ꓖꓳ ꓟ ꓑꓶꓸ ꓓꓴ ꓣꓳ ꓠꓯꓸꓼ ꓗꓪ ꓮꓸ ꓔꓲꓸ ꓤ ꓙꓳˍ ꓟ ꓗꓪ ꓐꓰ ꓪꓴ-ꓢ ꓟꓲ ꓓꓳꓽ ꓔꓯ ꓛꓲ ꓔꓴ ꓡꓯ ꓐꓯ ꓓꓴ ꓟ 1 ꓕꓲ-ꓢ-ꓡꓳ-ꓠꓲ-ꓬ ꓕꓳ ꓶ꓾ 1 ꓕꓲ-ꓟꓳ-ꓕꓲ-ꓪꓴ ꓕꓳ ꓶ 4 ꓕꓱ 8 ꓝꓲ꓿ ꓮ ꓡꓲꓳ ꓐꓯ ꓠꓬ ꓖꓳ ꓓꓱ ꓔꓯ ꓜꓻ ꓓꓰ ꓡꓲ ꓝꓲˍ ꓟ ꓠꓬ ꓙꓲ ꓖꓴ ꓮꓸ ꓔꓲꓸ ꓤ ꓡꓰ ꓙꓳˍ ꓡꓳ꓿ ꓖꓳ ꓡꓱ ꓥ ꓟꓲ ꓪꓴ-ꓢ ꓔꓯ ꓟꓳꓸ ꓠꓲꓹ ꓒꓴ ꓠꓲꓹ ꓡꓱˍ ꓟ ꓜꓻ ꓓꓰ ꓡꓲ ꓝꓲˍ ꓟ ꓠꓬ ꓮꓸ ꓫꓵ ꓗꓪˍ ꓟꓲ ꓙꓲ ꓖꓴ ꓙꓳ ꓢꓲ ꓮ ꓟꓶ ꓟ ꓜꓶꓻ ꓐꓱ ꓶ ꓥ ꓟꓲ ꓡ ꓠꓹ ꓟ ꓜꓶꓻ ꓐꓱ ꓶ ꓥ ꓟꓲ ꓥꓳ ꓡꓳꓸ ꓓꓴ ꓙ ꓟꓳ ꓘꓶꓽ ꓙꓳˍ ꓡꓳ꓿ ꓕꓱ ꓗꓳ ꓓꓱ ꓐꓱ ꓶ ꓣꓳ ꓮꓽ ꓗꓶꓸ ꓢꓯꓼ ꓕꓴˍ ꓗꓳ ꓓꓱ ꓐꓱ ꓶ ꓪꓴꓸ ꓡꓰ ꓢꓯꓼ ꓕꓴˍ ꓓꓴ ꓟ ꓠꓬ ꓮꓸ ꓔꓲꓸ ꓤ ꓡꓰ ꓗꓳ ꓓꓱ ꓗꓪ ꓙꓲ ꓖꓴ ꓙꓳˍ ꓙꓳ꓿ ꓖꓳ ꓡꓱ ꓖꓶ ꓪꓴ-ꓢ ꓔꓯ ꓟꓳꓸ ꓠꓲꓹ ꓒꓴ ꓠꓲꓹ ꓡꓱˍ ꓟ ꓪꓴ-ꓢ ꓠꓲꓹ ꓡꓶꓽ ꓛꓳˍ ꓟ ꓪꓴ-ꓢ ꓟꓲꓽ ꓬꓰˍ ꓟ ꓠꓽ ꓠꓲ ꓮꓸ ꓔꓲꓸ ꓤ ꓙꓳˍ ꓖꓶ ꓮ ꓟꓶ ꓟ ꓜꓶꓻ ꓥ ꓟꓲ ꓢ ꓖꓪ ꓡ ꓠꓹ ꓟ ꓜꓶꓻ ꓥ ꓟꓲ ꓕꓲ ꓞꓲꓼ ꓕꓲ ꓒ ꓟ ꓥꓳ ꓡꓳꓸ ꓓꓴ ꓙ ꓟꓳ ꓘꓶꓽ ꓙꓳˍ ꓡꓳ꓿ ꓕꓱ ꓡꓱ ꓐꓯˍ ꓥꓪ ꓑꓶꓸ ꓓꓴ ꓠꓬꓲꓸ ꓟꓲ ꓣꓳ ꓠꓴ ꓥꓪ ꓠꓯꓸꓼ ꓗꓪ ꓢꓲ ꓒꓽ ꓔꓯ ꓙꓲˍ ꓟ ꓮꓸ ꓔꓲꓸ ꓤ ꓙꓳˍ ꓖꓶ ꓠꓲꓹ ꓒꓴ ꓠꓲꓹ ꓡꓱˍ ꓟ ꓮꓸ ꓔꓲꓸ ꓤ ꓙꓳˍ ꓖꓶ ꓪꓴ-ꓢ ꓟꓲꓽ ꓬꓰ ꓠꓲꓹ ꓫꓵˍ ꓟ ꓮꓸ ꓔꓲꓸ ꓤ ꓙꓳˍ ꓖꓶ ꓠꓲꓹ ꓟ ꓕꓽ ꓙꓬ ꓬꓰ꓾ ꓠꓲꓹ ꓟ ꓕꓽ ꓙꓬ ꓬꓰ꓿ ꓣꓳ ꓐꓱ ꓶ ꓖꓳ ꓟ ꓮꓸ ꓔꓲꓸ ꓤ ꓙꓳˍ ꓟ ꓪꓴ-ꓢ ꓐꓱ ꓶ ꓠꓲꓹ ꓒꓴ ꓠꓲꓹ ꓡꓱˍ ꓟ ꓮꓸ ꓔꓲꓸ ꓤ ꓙꓳˍ ꓟ ꓠꓽ ꓮ ꓟꓶ ꓟ ꓜꓶꓻˍ ꓟꓲ ꓢ ꓖꓶ ꓟ ꓜꓶꓻˍ ꓟꓲ ꓕꓲ ꓞꓲꓼ ꓕꓲ ꓑ ꓟ ꓜꓶꓻ ꓗꓪ ꓛꓲ ꓥꓳ ꓡꓳꓸ ꓓꓴ ꓙ ꓟꓳ ꓘꓶꓽ ꓙꓳˍ ꓥ꓿ ꓕꓱ ꓡꓱ ꓐꓯˍ ꓥ꓿ ꓥꓪ ꓑꓶꓸ ꓓꓴ ꓠꓲꓹ ꓟ ꓕꓽ ꓙꓬ ꓬꓰ ꓥ꓿ ꓠꓴ ꓥꓪ ꓠꓯꓸꓼ ꓗꓪ ꓙꓵꓻ ꓠꓲꓹ ꓮꓸ ꓔꓲꓸ ꓤ ꓙꓳˍ ꓟ ꓠꓲꓹ ꓟ ꓕꓽ ꓙꓬ ꓬꓰ꓿ ꓡꓯꓽ ꓘꓳ ꓢꓲ ꓠꓲ ꓪꓴꓽ ꓡ ꓠꓹ ꓟ ꓢꓯꓼ ꓕꓴ ꓡꓯ ꓐꓯ ꓓꓴ ꓟ ꓥ ꓪ꓿ ꓟꓴꓽ ꓗꓪ ꓞꓳ ꓶ 37 ꓕꓱ 16 ꓝꓲ ꓙꓲ ꓫꓬꓼ ꓢꓴ ꓮꓸ ꓔꓲꓸ ꓤ ꓙꓳˍ ꓟ ꓠꓬ ꓞꓳ ꓥꓶ ꓐꓴ ꓮꓽ ꓟꓬꓹ ꓙꓳˍ ꓟ ꓢꓶꓸ ꓟꓽ ꓞꓲ ꓙꓲˍ ꓡꓳ꓿ ꓕꓱ ꓕꓲ ꓗꓪ ꓟꓲ ꓕꓱ ꓡꓱ ꓐꓯ ꓖꓶ ꓔ ꓥ꓿ ꓕꓲ ꓗꓪ ꓕꓲ ꓗꓪ ꓕꓲ ꓟꓴ ꓕꓲ ꓟꓴ ꓗꓪ ꓥ꓿ ꓥ ꓠꓬ ꓕꓲ ꓦꓲ ꓘꓴꓽ ꓗꓳ ꓡꓳ ꓗꓪ ꓕꓲ ꓦꓲ ꓡ ꓞꓳ ꓟ ꓦ ꓡꓱ ꓢꓴ ꓕꓲ ꓣꓳˍ ꓓꓰ ꓠꓬꓲ ꓣꓳˍ ꓓꓰ ꓕꓱ ꓡꓱ ꓙꓳˍ ꓟ ꓦ ꓡꓱ ꓢꓴ ꓟ ꓠꓬꓲˍ ꓪꓴꓸ ꓡꓰ ꓖꓶ ꓠꓲꓹ ꓟ ꓕꓽ ꓙꓬ ꓐꓱ ꓫꓵ꓿ ꓕꓲ ꓗꓪ ꓕꓱ ꓡꓱ ꓐꓱ ꓡ ꓥ꓿ ꓙꓲ ꓫꓬꓼ ꓢꓴ ꓮꓸ ꓔꓲꓸ ꓤ ꓙꓳˍ ꓖꓶ ꓠꓲ ꓞꓳ ꓥꓶ ꓐꓴ ꓮꓽ ꓟꓬꓹ ꓙꓳˍ ꓟ ꓢꓶꓸ ꓟꓽ ꓞꓲ ꓙꓲˍ ꓡꓳ꓿ ꓕꓲ ꓗꓪ ꓕꓲ ꓗꓪ ꓦ ꓡꓱ ꓢꓴ ꓠꓲꓹ ꓥ꓿ ꓕꓲ ꓗꓪ ꓟ ꓦ ꓡꓱ ꓢꓴ ꓠꓲꓹ ꓟ ꓦ ꓡꓱ ꓢꓴ ꓓꓰ ꓟꓬ ꓢ ꓡꓰ ꓳ ꓠꓲꓹ ꓟ ꓫꓸ ꓠꓲ ꓐꓯˍ ꓟꓲ ꓖꓳ ꓟꓬ ꓢꓶꓸ ꓟꓽ ꓞꓲ ꓪꓴ-ꓢ ꓔꓯ ꓠꓴ ꓦ ꓡꓱ ꓓꓴ ꓟ ꓪꓴ-ꓢ ꓡ ꓞꓳ ꓟ ꓕꓲ ꓠꓶꓸ ꓙꓳ ꓖꓶ ꓪꓴ-ꓢ ꓔꓯ ꓟꓽ ꓢꓷꓸ ꓢꓴ ꓟ ꓕꓲ ꓟꓬ ꓙꓳ ꓖꓶ ꓕꓲ ꓟꓬ ꓟ ꓓꓰꓽ ꓢꓲ ꓗꓪ ꓕꓲ ꓡꓰ ꓙꓲˍ ꓥ ꓙꓳ꓿ ꓬꓲ ꓔꓯ ꓕꓱ ꓡꓱ ꓐꓯˍ ꓥꓳ ꓟ ꓑꓶꓸ ꓓꓴ ꓠꓲꓹ ꓟ ꓕꓽ ꓙꓬ ꓬꓲ꓾ ꓠꓲꓹ ꓟ ꓕꓽ ꓙꓬ ꓬꓲ꓿ ꓪꓴ-ꓢ ꓔꓯ ꓦ ꓡꓱ ꓢꓴ ꓙꓲ ꓫꓬꓼ ꓢꓴ ꓮꓸ ꓔꓲꓸ ꓤ ꓙꓳˍ ꓟꓲ ꓟꓽ ꓙꓲ ꓫꓬꓼ ꓟ ꓞꓳ ꓥꓶ ꓐꓴ ꓮꓽ ꓟꓬꓹ ꓙꓳˍ ꓟ ꓢꓶꓸ ꓟꓽ ꓞꓲ ꓙꓲˍ ꓡꓳ꓾ ꓙꓲˍ ꓡꓳ ꓐꓯˍ ꓥꓳ ꓟ ꓑꓶꓸ ꓓꓴ ꓣꓳ ꓮꓸ ꓔꓲꓸ ꓤ ꓙꓳˍ ꓟꓲ ꓠꓲꓹ ꓟ ꓕꓽ ꓙꓬ ꓬꓲ꓿ ꓪꓴ-ꓢ ꓔꓯ ꓪꓽ ꓜꓲ ꓢꓯꓼ ꓕꓴ ꓡꓯ꓾ ꓪꓴ-ꓢ ꓔꓯ ꓪꓽ ꓜꓲ ꓠꓲꓹ ꓒꓴ ꓠꓲꓹ ꓡꓱˍ ꓟ ꓠꓲꓹ ꓟ ꓗꓪ ꓐꓰ ꓪꓴ-ꓢ ꓔꓯ ꓟꓲ ꓓꓳꓽ ꓖꓶ ꓓꓴ ꓬꓲ ꓡꓯ ꓐꓯ ꓓꓴ ꓟ ꓥꓳ ꓙꓳ ꓕꓳ ꓶ 15 ꓕꓱ 16 ꓝꓲ ꓮꓸ ꓔꓲꓸ ꓤ ꓡꓰ ꓙꓳ ꓢꓲ ꓬꓲ ꓧꓳꓽ ꓧꓪ ꓔꓯ ꓙꓳ ꓒꓴꓽ ꓟ ꓠꓬ ꓐꓳ ꓶ ꓮꓽ ꓟꓬꓹ ꓙꓳ ꓢꓲ ꓘꓶꓻ ꓡꓶꓽ ꓔꓬ ꓟ ꓢꓶꓸ ꓟꓽ ꓞꓲ ꓙꓲˍ ꓡꓳ꓿ ꓕꓱ ꓕꓲ ꓗꓪ ꓟꓲ ꓐꓯˍ ꓥ꓿ ꓮꓸ ꓔꓲꓸ ꓤ ꓡꓰ ꓙꓳ ꓢꓲ ꓥ ꓠꓬꓲ ꓞꓳ ꓫꓸ ꓥ ꓥ ꓔꓯ ꓔꓯ ꓙꓳˍ ꓐꓳ ꓬꓲ ꓥ ꓥ ꓔꓯ ꓠꓽ ꓕꓲ ꓠꓶꓸ ꓢꓴ ꓔꓯ ꓔꓯ ꓐꓯ ꓔꓯ ꓟꓽ ꓟꓳˍ ꓐꓳ ꓢꓴ ꓠꓽ ꓕꓲ ꓟꓬ ꓙꓳˍ ꓐꓳ ꓕꓱ ꓡꓱ ꓐꓯˍ ꓟꓲ ꓠꓴ ꓠꓲꓹ ꓟ ꓕꓽ ꓙꓬ ꓡꓰ꓾ ꓠꓴ ꓠꓲꓹ ꓟ ꓕꓽ ꓙꓬ ꓡꓰ ꓥ꓿ ꓠꓴ ꓮ ꓔꓲꓸ ꓤ ꓓꓰꓽ ꓙꓳ ꓢꓲ ꓬꓲ ꓧꓳꓽ ꓧꓪ ꓔꓯ ꓙꓳ ꓒꓴˍ ꓕꓯ ꓠꓽ ꓙꓳ꓿ ꓠꓴ ꓪꓴ-ꓢ ꓔꓯ ꓙꓳ ꓒꓴˍ ꓕꓯ ꓠꓴ ꓪꓴ-ꓢ ꓓꓽ ꓠꓴ ꓥ ꓕꓯ ꓠꓽ ꓐꓳ ꓶ ꓮꓽ ꓟꓬꓹ ꓙꓳ ꓢꓲ ꓠꓬꓲ ꓘꓶꓻ ꓡꓶꓽ ꓔꓬ ꓢꓴ ꓢꓲ ꓟꓽ ꓞꓲ ꓠꓴ ꓙꓽ ꓡꓳ ꓐꓱ ꓫꓵ꓿ ꓐꓳ ꓶ ꓕꓲ ꓟꓬ ꓙꓳ ꓥ꓾ ꓐꓳ ꓶ ꓟꓳꓻ ꓓꓳꓹ ꓞꓲ ꓗꓸ ꓙꓳ ꓥ꓾ ꓒꓴ ꓫꓵ ꓕꓲ ꓟꓬ ꓙꓳ ꓥ꓾ ꓕꓲ ꓟꓬ ꓙꓳ ꓥ꓿ ꓠꓴ ꓖꓳ ꓟ ꓔꓯ ꓕꓽ ꓠꓲꓹ ꓠ꓿ ꓖꓳ ꓟ ꓙꓳ ꓢꓲ ꓠꓬꓲ ꓟꓶ ꓔ ꓟ ꓟꓶ꓾ ꓟꓶ ꓟ ꓪ ꓥ ꓒꓴ ꓕꓲ ꓟ ꓡꓰ ꓬꓰ ꓓꓴ ꓟ꓾ ꓮ ꓕꓯ ꓮ ꓗꓪ ꓛꓬ ꓓꓴ ꓟ꓾ ꓮ ꓗꓪ ꓛꓬ ꓕꓽ ꓢꓲ ꓪꓽ ꓘꓴ ꓡ ꓟ꓾ ꓮ ꓗꓪ ꓛꓬ ꓕꓽ ꓢꓲ ꓥ ꓐꓱ ꓶ ꓚꓵ ꓔ ꓙꓽ ꓥ꓾ ꓫꓬ ꓔ ꓙꓽ ꓥ ꓐꓯ ꓓꓴ ꓟ꓿ ꓬꓲ ꓓꓴꓽ ꓙ ꓪꓴꓽ ꓧꓶ ꓠꓲ ꓟꓶ ꓟ ꓕꓳ꓿ ꓬꓲ ꓟꓶ ꓟ ꓕꓳ ꓥ꓿ ꓬꓲ ꓓꓴꓽ ꓙ ꓪꓴꓽ ꓧꓶ ꓔꓬ ꓒꓴ ꓕꓲ ꓟꓬ ꓐꓳ ꓶ ꓕꓲ ꓟꓬ ꓙꓳ ꓖꓶ꓿ ꓓꓴꓽ ꓙ ꓪꓴꓽ ꓧꓶ ꓠꓲ ꓘꓶꓻ ꓡꓶꓽ ꓔꓬ ꓙꓳ꓿ ꓖꓳ ꓡꓱ ꓥ ꓟꓲ ꓣꓳ ꓠꓹ ꓔꓲ ꓙ ꓙꓳ ꓢꓲ ꓬꓲ ꓧꓳꓽ ꓧꓪ ꓔꓯ ꓙꓳ ꓒꓴ ꓕꓯ ꓠꓽ ꓐꓳ ꓶ ꓕꓲ ꓟꓬ ꓙꓳ ꓟ ꓢꓲ ꓟ ꓞꓲ ꓙꓽ ꓥ꓿ ꓣꓳ ꓔꓯ ꓕꓱ ꓡꓱ ꓐꓯ ꓖꓶ ꓡ꓿ ꓖꓳ ꓟ ꓑꓶꓸ ꓓꓴ ꓣꓳ ꓮ ꓔꓲ ꓙ ꓙꓳ ꓟ ꓔꓯ ꓠꓲꓹ ꓟ ꓕꓯ ꓙꓬ ꓡꓰ ꓥ꓿ ꓠꓲꓹ ꓟ ꓕꓯ ꓙꓬ ꓡꓰ ꓮ ꓡꓲ ꓖꓶ ꓪꓴ-ꓢ ꓥꓪ ꓐꓰ ꓔꓬ ꓥꓳ ꓐꓯ ꓟ ꓔꓯ ꓠꓲꓹ ꓒꓴ ꓠꓲꓹ ꓡꓱ ꓢꓲ ꓮ ꓔꓲ ꓙ ꓙꓳ ꓟ ꓔꓯ ꓪꓴꓽ ꓡ ꓠꓹ ꓟ ꓣꓳ ꓢꓯꓼ ꓕꓵꓼ ꓓꓴ ꓬꓲ ꓡꓯ ꓐꓯ ꓓꓴ ꓟ ꓕꓽ ꓟꓲ ꓡꓰ ꓝꓲ꓿ ꓥꓳ ꓙꓳ ꓕꓳ 16 ꓕꓱ 8 ꓝꓲ ꓙꓲ ꓫꓬ ꓟ ꓠꓯꓸꓼ ꓗꓪ ꓮ ꓔꓲ ꓙ ꓡꓰ ꓟꓶ ꓟ ꓠꓬ ꓟꓽ ꓔꓱꓹ ꓟꓽ ꓜꓳꓽ ꓟ ꓠꓯꓸꓼ ꓗꓪ ꓮꓽ ꓟꓬꓹ ꓫꓸ ꓟꓶ ꓟ ꓢꓲ ꓟꓽ ꓞꓲ ꓙꓲˍ ꓡꓳ꓿ ꓕꓱ ꓡꓱ ꓐꓯ ꓣꓳ ꓠꓬ ꓠꓲꓹ ꓔꓱꓹ ꓠꓲꓹ ꓓꓰꓺ ꓟ ꓗꓪ ꓧꓪ ꓜꓽ ꓧꓪ ꓓꓳꓽ ꓟ ꓗꓪ ꓥ꓿ ꓮ ꓔꓲ ꓙ ꓟꓶ ꓐꓯˍ ꓟꓲ ꓕꓲ ꓠꓬꓲ ꓐꓱ ꓶ ꓢꓯꓼ ꓕꓴ ꓢꓲ ꓜꓽ ꓡꓳ ꓓꓳ ꓡꓳ ꓓꓰ ꓖꓼ ꓟꓶ ꓐꓯˍ ꓟꓲ ꓮ ꓔꓲ ꓙ ꓡꓰ ꓟꓶ ꓐꓯˍ ꓟꓲ ꓟꓽ ꓜꓳꓽ ꓟꓽ ꓔꓱꓹ ꓟ ꓠꓯꓸꓼ ꓗꓪ ꓧꓪ ꓜꓽ ꓧꓪ ꓓꓳ ꓢꓲ ꓥ꓿ ꓮ ꓡꓳ ꓟꓽ ꓧꓪ ꓟ ꓗꓪ ꓘꓳ ꓤ ꓖꓳ ꓤ ꓒꓯꓹ ꓤ ꓢꓲ ꓧꓪ ꓤ ꓟ ꓗꓪ ꓬꓲ ꓫꓵꓹ ꓙꓲ ꓒꓴ ꓕꓲ ꓟꓬ ꓟꓶ ꓠꓽ ꓟ ꓟꓬ ꓦꓯꓸ ꓔꓴ ꓡ ꓢꓲ ꓠꓬꓲ ꓟꓬ ꓦꓯꓸ ꓠꓲꓹ ꓦꓯꓸ ꓠꓬꓲ ꓧꓪ ꓟ ꓢꓲ ꓟꓽ ꓞꓲ ꓣꓳ ꓮ ꓔꓲ ꓤ ꓢꓯꓼ ꓕꓴ ꓢꓲ ꓮ ꓔꓲ ꓤ ꓧꓪ ꓟꓶ ꓟ ꓠꓽ ꓖꓳ ꓟꓬ ꓕꓲ ꓟꓬ ꓙꓳ ꓟ ꓢꓲ ꓟꓽ ꓞꓲ ꓙꓲˍ ꓡꓳ꓿ ꓕꓱ ꓡꓱ ꓐꓯˍ ꓥ꓿ ꓖꓳ ꓟ ꓑꓶꓸ ꓓꓴ ꓣꓳ ꓠꓬ ꓢꓲ ꓒꓽ ꓠꓯꓸꓼ ꓗꓪ ꓮ ꓔꓲ ꓤ ꓡꓰ ꓙꓳˍ ꓟꓲ ꓟꓽ ꓔꓱꓹ ꓟꓽ ꓜꓳꓽ ꓢꓴ ꓧꓪ ꓟ ꓢꓲ ꓟꓽ ꓞꓲ ꓣꓳ ꓠꓬ ꓮ ꓔꓲ ꓤ ꓟ ꓮꓽ ꓘꓶꓸ ꓒ ꓥ꓿ ꓬꓲ ꓪꓽ ꓕꓲ ꓟꓬ ꓙꓳˍ ꓟꓲ ꓕꓲ ꓟꓬ ꓙꓳˍ ꓟ ꓔꓯ ꓕꓽ ꓠꓲꓹ ꓠ꓿ ꓣꓳ ꓠꓬ ꓮ ꓔꓲ ꓤ ꓙꓳˍ ꓟ ꓔꓯ ꓠꓲꓹ ꓘꓪ ꓫꓵ ꓢꓲ ꓠꓬꓲ ꓢꓲ ꓒꓽ ꓔꓯ ꓪꓽ ꓜꓲ ꓢꓲ ꓒꓽ ꓠꓯꓸꓼ ꓗꓪ ꓛꓳ ꓫꓵꓽ ꓢꓴ ꓣꓳ ꓬꓰ ꓡꓯ ꓐꓯ ꓓꓴ ꓟ ꓥ ꓪ꓿ ꓕꓲ ꓗꓪ ꓡꓴꓽ ꓘꓹ ꓕꓳ ꓶ 17 ꓕꓱ 6 ꓝꓲꓸ ꓗꓪ ꓖꓶ ꓮ ꓔꓲ ꓤ ꓙꓳˍ ꓟ ꓪꓴꓽ ꓒꓲ ꓫꓵꓸ ꓤ ꓡꓰ ꓐꓰ ꓙꓳˍ ꓟ ꓖꓶ ꓠꓴ ꓠꓲꓹ ꓟ ꓕꓽ ꓙꓬ ꓡꓰ꓿ ꓠꓴ ꓙꓵꓻ ꓠꓲꓹ ꓮ ꓔꓲ ꓤ ꓪꓴꓽ ꓒꓲ ꓫꓵꓸ ꓪꓴꓽ ꓙꓳˍ ꓖꓶ ꓠꓲꓹ ꓟ ꓕꓽ ꓙꓬ ꓡꓰ꓿ ꓟ-ꓕꓲ ꓕꓳ 21 ꓕꓱ 21 ꓝꓲꓸ ꓗꓪ ꓖꓶ ꓐꓯˍ꓾ 17 ꓕꓱ 20 ꓝꓲꓸ ꓗꓪ ꓖꓶ ꓐꓯˍ꓿ ꓖꓳ ꓟ ꓑꓶꓸ ꓓꓴ ꓠꓴ ꓠꓯꓸꓼ ꓗꓪ ꓮ ꓔꓲ ꓤ ꓙꓳˍ ꓟ ꓔꓯ ꓠꓲꓹ ꓘꓪ ꓫꓵ ꓣꓴ ꓕꓶꓻ ꓔ ꓕꓽ ꓡꓲꓹ ꓩꓴ ꓗꓷ ꓬꓲ ꓪꓴꓸ ꓕꓲ ꓘꓶꓽ ꓪꓴꓸ ꓟ ꓥꓳ ꓥ꓿ ꓠꓬꓲ ꓘꓶꓽ ꓕꓲ ꓘꓶꓽ ꓟꓽ ꓒꓵꓽ ꓛꓳ ꓢꓴ ꓠꓬ ꓮ ꓔꓲꓸ ꓤ ꓙꓳˍ ꓟꓲ ꓟꓽ ꓡꓳꓼ꓿ ꓕꓯ ꓪꓴ-ꓢ ꓔꓯ ꓟꓽ ꓒꓵꓽ ꓛꓳ ꓢꓴ ꓠꓽ ꓮꓸ ꓔꓲꓸ ꓤ ꓙꓳ ꓖꓶ ꓟꓽ ꓡꓳꓼ ꓐꓯˍ ꓟ ꓠꓬꓲꓽ ꓘꓶꓽ ꓕꓲ ꓘꓶꓽ ꓥꓳ ꓥ꓿ ꓧꓹ ꓗꓷ ꓕꓳ ꓶ 1 ꓕꓱ 6 ꓝꓲ ꓠꓴ ꓪꓽ ꓡꓰ ꓮꓽ ꓟꓬꓹ ꓫꓵꓸ ꓗꓷˍ ꓟꓲ ꓮꓸ ꓔꓲꓸ ꓡꓰ ꓫꓬ ꓟꓶˍ ꓡꓳ꓿ ꓠꓴ ꓪꓽ ꓜꓽˍ ꓟꓲ ꓟꓽ ꓐꓳ ꓡꓰ꓾ ꓓꓳꓻˍ ꓟꓲ ꓟꓽ ꓘꓪꓽ ꓡꓰ꓾ ꓐꓴ ꓞꓶꓽ ꓖꓪꓽˍ ꓟꓲ ꓟꓽ ꓡꓱꓼ ꓡ꓿ ꓠꓴ ꓪꓽ ꓪꓽ ꓟꓴ ꓢꓲ ꓟꓶˍ ꓟ ꓪꓽ ꓒꓴꓽ ꓠꓬ ꓬꓲ ꓘꓴ ꓦꓱꓽˍ ꓟ ꓟꓳꓻ ꓠꓴ ꓗꓪ ꓫꓬꓼ ꓗꓷ ꓔ ꓡꓳ ꓐꓯˍ ꓡꓳ꓿ ꓕꓯ ꓟꓲ ꓘꓶꓽ ꓕꓳ ꓶ 6 ꓕꓱ 14 ꓝꓲ ꓠꓴ ꓪꓽ ꓜꓽˍ ꓟꓲ ꓟꓽ ꓐꓳ ꓡꓰ꓾ ꓠꓴ ꓪꓽ ꓠꓯꓸꓼ ꓗꓪ ꓠꓬ ꓬꓲ ꓖꓳꓽ ꓥ ꓢꓰꓽ ꓡꓳ꓿ ꓠꓴ ꓪꓽ ꓡꓰ ꓫꓬꓼ ꓗꓷ ꓔ ꓟꓲ ꓫꓬꓼ ꓟꓽ ꓕꓶꓻ ꓡꓰ꓾ ꓠꓴ ꓪꓽ ꓡꓰ ꓫꓬꓼ ꓗꓷ ꓔ ꓟ ꓔꓯ ꓥꓪ ꓡꓰ ꓮꓸ ꓕꓽ ꓪꓴꓸ ꓒꓲꓸ ꓔꓯ ꓡꓯꓼ ꓙꓱ ꓗꓷˍ ꓥꓳ꓿ ꓧꓳꓽ-ꓫꓲ-ꓬ ꓕꓳ ꓶ 4 ꓕꓱ 10 ꓝꓲ ꓠꓴ ꓪꓽ ꓠꓬ ꓜꓽˍ ꓟꓲ ꓟꓽ ꓐꓳ ꓡ꓾ ꓖꓳ ꓪꓴꓽ ꓟ ꓬꓰˍ ꓟꓲ ꓤ ꓠꓱ ꓟꓽ ꓟꓬꓽ ꓡ꓿ ꓮ ꓡꓲꓳ ꓐꓯ ꓠꓬ ꓬꓲ ꓪꓽ ꓠꓽ ꓬꓲ ꓧꓳꓽ ꓧꓪꓽ ꓔꓯ ꓠ ꓡꓳꓸˍ ꓟ ꓡꓳ ꓗꓷꓳ ꓕꓯ ꓬꓲ ꓧꓳꓽ ꓧꓪꓽ ꓔꓯ ꓒꓵꓽ ꓛꓳˍ ꓟ ꓬꓲ ꓧꓳꓽ ꓧꓪꓽ ꓤ ꓠꓱ ꓪꓴ-ꓢ ꓠꓲꓹ ꓡꓶꓽ ꓛꓳˍ ꓟ ꓔꓯ ꓡꓳ ꓗꓷ ꓟ ꓑꓶꓸ ꓓꓴ ꓮꓽ ꓟꓬꓹ ꓫꓵꓸ ꓔ ꓟꓲ ꓮꓽ ꓟꓬꓹ ꓪ ꓓꓴ ꓥꓳ ꓙꓽ ꓟꓶ ꓕꓯ ꓟꓽ ꓪ ꓙꓳ꓾ ꓜꓽ ꓡꓰ ꓟꓽ ꓐꓳ ꓡ ꓙꓳ꓾ ꓐꓯ ꓞꓲꓽ ꓖꓪ ꓡꓰ ꓟꓽ ꓡꓱꓻ ꓡ ꓙꓳ꓿ ꓣꓳ ꓪꓽ ꓟꓴ ꓔ ꓟ ꓖꓶ ꓠꓲ ꓬꓲ ꓘꓴꓽ ꓦꓱꓽ ꓔ ꓟ ꓡꓰ ꓕꓲ ꓑꓹ ꓤ ꓥ ꓪꓴ-ꓢ ꓔꓯ ꓞꓲ ꓐꓱ ꓟꓽ ꓔꓲ ꓫꓸ ꓢꓴ ꓟꓶ ꓢꓴ ꓔꓯ ꓟꓽ ꓬꓰ ꓙ ꓕꓽ ꓬꓲ ꓘꓴꓽ ꓦꓱꓽ ꓔ ꓪꓳ ꓡꓰ ꓒꓶꓽ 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 ꓠꓴ ꓦ ꓐ ꓕꓲ ꓟ ꓒꓴꓽ ꓟ ꓕꓲ ꓟꓶ ꓠꓬꓲ ꓔꓴ ꓟ ꓕꓲ ꓑꓹ ꓖꓴ ꓬꓰ ꓙꓳ꓿ ꓮꓸ ꓫꓵ ꓑꓶꓸ ꓓꓴ ꓔ ꓙꓳ꓿ ꓮ ꓡꓲ ꓔ ꓮꓸ ꓫꓵ ꓑꓶꓸ ꓓꓴ ꓕꓲ ꓔ ꓥ꓿ ꓠꓴ ꓪꓽ ꓜꓽ ꓡꓰ ꓟꓽ ꓐꓳ ꓡ ꓙꓳ꓿ ꓠꓴ ꓪꓽ ꓫꓬꓼ ꓗꓷ ꓔ ꓟ ꓡꓰ ꓠꓲ ꓠꓴ ꓪꓽ ꓠꓽ ꓬꓲ ꓖꓳ ꓬꓲ ꓖꓳ ꓥ ꓢꓰꓽ ꓡꓳ꓿ ꓠꓴ ꓪꓽ ꓠꓬ ꓫꓬꓼ ꓟꓽ ꓕꓶꓻ ꓡꓰ ꓥꓪ ꓡꓰ ꓮꓸ ꓕꓽ ꓪꓴꓸ ꓒꓲꓸ ꓔꓯ ꓡꓯꓼ ꓙꓱ ꓗꓷ ꓥꓳ ꓕꓱ ꓡꓱ ꓐꓯ ꓫꓵ꓿ ꓖꓳ ꓟ ꓑꓶꓸ ꓓꓴ ꓠꓴ ꓪꓽ ꓜꓽ ꓟꓲ ꓟꓽ ꓐꓳ ꓡ꓿ ꓠꓴ ꓪꓽ ꓜꓽ ꓠꓱ ꓡꓰ ꓟꓽ ꓟꓬꓽ ꓖꓳ ꓪꓴꓽ ꓟ ꓬꓰˍ ꓟꓲ ꓜꓽ ꓠꓱ ꓟꓽ ꓟꓬꓽ ꓡ ꓐꓯˍ꓿ ꓮꓸ ꓫꓵ ꓑꓶꓸ ꓓꓴ ꓥ ꓐꓯ ꓕꓽ ꓠꓽ ꓠꓲ ꓬꓲ ꓧꓳꓽ ꓧꓪꓽ ꓔꓯ ꓡꓳ ꓗꓷ ꓟ ꓑꓶꓸ ꓓꓴ꓾ ꓪꓴ-ꓢ ꓔꓯ ꓡꓳ ꓗꓷ ꓟ ꓑꓶꓸ ꓓꓴ꓾ ꓪꓴ-ꓢ ꓔꓯ ꓠꓲꓹ ꓟ ꓙꓬ ꓡꓰ ꓢꓲ ꓪꓴ-ꓢ ꓗꓪ ꓐꓰ ꓒꓳꓹ ꓙꓰˍ ꓟ ꓑꓶꓸ ꓓꓴ ꓠꓴ ꓬꓰ ꓔ ꓟ ꓠꓬ ꓬꓲ ꓖꓳ ꓒꓬꓱꓼ ꓡ ꓥ꓿ ꓠꓴ ꓬꓰ ꓔ ꓟ ꓠꓬ ꓜꓽ ꓟ ꓡꓳ꓾ ꓓꓳꓻ ꓟ ꓡꓳ꓿ ꓮꓸ ꓔꓲꓸ ꓤ ꓙꓳˍ ꓖꓶ ꓠꓲ ꓪꓴ-ꓢ ꓠꓲꓹ ꓡꓶꓽ ꓟꓽ ꓒꓵꓽ ꓛꓳ ꓕꓽ ꓠꓽ ꓕꓲ ꓗꓪ ꓬꓲ ꓓꓴ ꓟ ꓐꓯˍ ꓟ ꓡꓰ ꓐꓰ ꓮꓸ ꓔꓲꓸ ꓤ ꓙꓳˍ ꓟꓲ ꓟꓽ ꓒꓵꓽ ꓛꓳ ꓢꓴ ꓐꓱ ꓶ ꓠꓽ ꓮꓸ ꓔꓲꓸ ꓖꓶ ꓟꓽ ꓡꓳ꓿ ꓣꓳ ꓟꓽ ꓡꓳ ꓕꓱ ꓡꓱ ꓐꓯˍ꓿ ꓮꓽ ꓢꓳ ꓬꓲ ꓪꓴꓸ ꓕꓲ ꓘꓶꓽ ꓗꓪ ꓠꓽ ꓮꓸ ꓔꓲꓸ ꓙꓳˍ ꓖꓶ ꓡꓳˍ ꓐꓯˍ ꓡꓰ꓿ ꓠꓬꓲ ꓘꓶꓽ ꓕꓲ ꓘꓶꓽ ꓗꓪ ꓠꓽ ꓪꓴ-ꓢ ꓠꓲꓹ ꓡꓶꓽ ꓟꓽ ꓛꓳ ꓕꓽ ꓠꓯꓹ ꓠꓲ ꓮꓸ ꓔꓲꓸ ꓙꓳˍ ꓖꓶ ꓠꓲ ꓠꓴ ꓫꓬꓼ ꓗꓷ ꓔ ꓟ ꓠꓴ ꓪꓽ ꓟꓴ ꓜꓽ ꓟ ꓙꓳ ꓖꓶ ꓬꓲ ꓘꓴꓽ ꓦꓱꓽˍ ꓟ ꓡꓰ ꓐꓰ ꓮ ꓕꓽ ꓖꓴ ꓬꓰ ꓟꓽ ꓢꓷ ꓟꓽ ꓡꓳˍ ꓙꓳ꓿ ꓣꓳ ꓟꓽ ꓡꓳ꓿ ꓮꓸ ꓫꓵ ꓑꓶꓸ ꓓꓴ ꓥ ꓐꓯ ꓕꓽ ꓠꓽ ꓠꓲ ꓪꓴ-ꓢ ꓠꓲꓹ ꓡꓶꓽ ꓔꓯ ꓛꓳˍ ꓟ ꓗꓪ ꓪꓴ-ꓢ ꓐꓯ ꓘꓶ ꓠ ꓡꓳꓸˍ ꓟ ꓗꓪ ꓢꓯꓼ ꓐꓽ ꓡꓰˍ ꓟ ꓑꓶꓸ ꓓꓴ꓾ ꓪꓴ-ꓢ ꓐꓯ ꓘꓶ ꓠ ꓡꓳꓸˍ ꓟ ꓗꓪ ꓡꓳ ꓩꓴ ꓗꓷˍ ꓟ ꓑꓶꓸ ꓓꓴ꓾ ꓬꓲ ꓧꓳꓽ ꓧꓪꓽ ꓔꓯ ꓠ ꓡꓳꓸˍ ꓟ ꓗꓪ ꓒꓵꓽ ꓛꓳˍ ꓟ ꓗꓪ ꓡꓳ ꓩꓴ ꓗꓷˍ ꓟ ꓑꓶꓸ ꓓꓴ ꓜꓽ ꓟꓽ ꓡꓳ ꓓꓳꓹ ꓟꓽ ꓡꓳ ꓗ ꓡ ꓥ ꓐꓯ ꓓꓴ ꓟ ꓕꓱ ꓡꓱ ꓐꓯˍ ꓥ꓿ ꓡꓱ ꓬꓲ ꓕꓳ ꓶ 26 ꓕꓱ 26 ꓝꓲ ꓥꓪ ꓡꓰ ꓠꓴ ꓪꓽ ꓜꓽ ꓓꓴ ꓔꓯ ꓐꓬ ꓡꓰ ꓝꓲˍ ꓕꓯ ꓜꓽ ꓟꓶ ꓜꓽ 10 ꓣꓳ ꓠꓬ ꓑꓸ ꓑꓸ ꓗꓳ ꓡꓴꓽ ꓕꓲ ꓟ ꓗꓪ ꓑꓸ ꓑꓸ ꓗꓳ ꓢꓲ ꓑꓸ ꓑꓸ ꓠꓬ ꓞꓰꓻ ꓓꓴ ꓗꓪ ꓞꓰꓻ ꓢꓲ ꓠꓬꓲ ꓐꓱ ꓡꓯꓽ ꓘꓪ ꓥꓳ꓿ ꓖꓳ ꓡꓱ ꓥ ꓟꓲ ꓠꓴ ꓪꓽ ꓜꓽ ꓟꓽ ꓐꓳ ꓡꓰ꓾ ꓜꓽ ꓟꓽ ꓐꓳ ꓙꓳ ꓕꓯ ꓪꓴ-ꓢ ꓠꓲꓹ ꓡꓶꓽ ꓔꓯ ꓟꓽ ꓛꓳ ꓕꓽ ꓠꓽ ꓮꓸ ꓔꓲꓸ ꓙꓳˍ ꓟꓽ ꓡꓳꓽ ꓟ ꓑꓶꓸ ꓓꓴ ꓪꓴ-ꓢ ꓠꓲ ꓪꓴ-ꓢ ꓠꓲꓹ ꓡꓶꓽ ꓔꓯ ꓟꓽ ꓛꓳ ꓕꓽ ꓪ ꓪꓴ-ꓢ ꓠꓲ ꓡꓯꓽ ꓧꓪ ꓬꓲ ꓪꓽ ꓔꓯ ꓟꓽ ꓡꓳꓽ ꓞꓲ ꓶꓼ ꓤ ꓫꓱꓹ ꓤ ꓟꓽ ꓖꓶˍ ꓪꓴ-ꓢ ꓟꓽ ꓖꓶˍ ꓕꓯ ꓠꓽ ꓤ ꓟꓶ ꓤ ꓞꓲ ꓣꓳ ꓟ ꓑ ꓑ ꓗꓳ ꓡꓴꓽ ꓕꓲ ꓟꓽ ꓗꓪ ꓮ ꓡꓴꓽ ꓕꓲ ꓒꓯꓼ ꓗꓪ ꓫꓬꓹ ꓤ ꓑ ꓑ ꓫꓬꓹ ꓤ ꓕꓽ ꓡꓰ ꓠꓲ ꓕꓲ ꓣꓳ ꓕꓲ ꓘꓴꓸ ꓡꓰ ꓟꓽ ꓝꓲ ꓞꓰꓻ ꓓꓴ ꓗꓪ ꓕꓲ ꓡꓱ ꓟ ꓮ ꓠꓬ ꓮ ꓠꓬ ꓥ ꓮ ꓠꓬ ꓥ ꓮ ꓡꓯꓹ ꓝꓲ ꓓ ꓐꓯ ꓓꓴ ꓟ ꓐꓱ ꓡꓯꓽ ꓘꓳ ꓠ ꓗꓹ ꓬꓰ ꓙꓳ꓿ ꓐꓱ ꓡꓯꓽ ꓘꓳ ꓠ ꓗꓹ ꓬꓰ ꓙꓳ꓿ ꓐꓱ ꓡꓯꓽ ꓘꓳ ꓕꓽ ꓖꓶ ꓜꓽ ꓟ ꓡꓳꓼ ꓙꓳ꓿ ꓜꓽ ꓟ ꓜꓽ ꓟ ꓡꓳꓼ꓿ 10 ꓝꓲꓸ ꓗꓪ ꓧꓹ ꓗꓷ ꓕꓳ ꓕꓲ ꓕꓱ 10 ꓝꓲꓸ ꓗꓪ ꓖꓳ ꓡꓱ ꓠꓬꓲ ꓠꓴ ꓪꓽ ꓑꓶꓸ ꓓꓴ ꓟꓴꓽ ꓗꓪ ꓠꓬ ꓬꓹ-ꓚꓲ ꓔꓯ ꓑꓲꓸ ꓔ ꓡꓳ꓿ ꓟꓲ ꓠꓯ ꓠꓬ ꓜꓽ ꓪꓳ ꓡꓳ ꓪꓴ ꓔꓯ ꓜꓽ ꓪꓳ ꓡꓳ ꓪꓴ ꓔꓯ ꓗꓹ ꓔ ꓡꓳ꓿ ꓕꓯ ꓪꓴ-ꓢ ꓠꓲꓹ ꓡꓶꓽ ꓟꓽ ꓛꓳˍ ꓟ ꓑꓶꓸ ꓓꓴ ꓠꓴ ꓪꓽ ꓑꓶꓸ ꓓꓴ ꓠꓬ ꓜꓽ ꓪꓳ ꓡꓳ ꓪꓴ ꓔꓶ ꓡꓰ ꓠꓲ ꓮꓽ ꓟꓬꓹ ꓪ ꓙꓽ ꓟꓶ ꓡꓰ ꓠꓲ ꓮ ꓔꓯ ꓪ ꓡ ꓥ꓿ ꓟꓴꓽ ꓗꓪ ꓬꓹ-ꓚꓲ ꓒ ꓡ ꓠ ꓔꓳ ꓫꓵꓽ ꓡꓰ ꓟꓽ ꓒ ꓡ ꓝꓲ꓿ ꓖꓳ ꓑꓶꓸ ꓓꓴ ꓜꓽ ꓡꓰ ꓟꓽ ꓟ ꓡ꓿ ꓮꓽ ꓟꓬꓹ ꓪ ꓙꓽ ꓟꓶ ꓡꓰ ꓠꓲ ꓟꓽ ꓟꓶ ꓡ꓿ ꓮꓸ ꓫꓵ ꓑꓶꓸ ꓓꓴ ꓥ ꓪꓴ-ꓢ ꓔꓯ ꓡꓳ ꓗꓷ ꓟ ꓑꓶꓸ ꓓꓴ ꓪꓴ-ꓢ ꓐꓯ ꓘꓶ ꓟ ꓠ ꓠꓹ ꓟ ꓑꓶꓸ ꓓꓴ ꓕꓱ ꓡꓱ ꓗꓷ ꓡꓰ ꓥ ꓐꓰ ꓕꓱ ꓕꓱ ꓝꓲꓸ ꓗꓪ ꓐꓯ ꓖꓶ ꓡ ꓡꓳ ꓥ꓿ ꓢ-ꓚꓬ-ꓡꓲ-ꓬ ꓕꓳ ꓶ 1 ꓕꓱ 15 ꓝꓲ ꓟꓽ ꓪꓳꓹ ꓐꓰ ꓔꓬ ꓟ ꓞꓳ ꓫꓵꓽ ꓐꓴ ꓔꓯ ꓥꓪ ꓮꓽ ꓘꓶꓸ ꓠꓲꓹ ꓟ ꓦꓶˍ ꓡꓳ꓿ ꓮ ꓡꓲꓳ ꓐꓯ ꓠꓬ ꓥꓪ ꓮꓸ ꓔꓲꓸ ꓤ ꓡꓰ ꓦꓶˍ ꓕꓯ ꓬꓲ ꓪꓽ ꓟꓬꓽ ꓠꓬꓲ ꓦꓶ ꓡ ꓝꓲˍ ꓡꓳ ꓕꓱ ꓡꓱ ꓐꓯˍ꓿ ꓮꓸ ꓔꓲꓸ ꓤ ꓡꓰ ꓦꓶˍ ꓕꓯ ꓮ ꓡꓲ ꓟ ꓡꓰ ꓬꓲ ꓐꓶꓹ ꓮꓽ ꓟꓬꓹ ꓟꓽ ꓦꓶ ꓡ ꓝꓲ ꓕꓯ ꓣꓳ ꓠꓽ ꓡꓰ ꓦꓶ ꓠꓽ ꓡꓰ ꓥꓳ ꓡꓰ꓿ ꓮꓸ ꓔꓲꓸ ꓦꓶˍ ꓕꓯ ꓥ ꓢꓴ ꓔꓯ ꓮꓽ ꓘꓶꓸ ꓠꓲꓹ ꓢꓴ ꓫꓵꓽ ꓕꓲ ꓑ ꓠꓲꓹ ꓢꓲ ꓠꓽ ꓣꓳ ꓥ ꓔꓯ ꓠꓲꓹ ꓢꓲ ꓧꓪ ꓠꓬ ꓥ ꓥꓪ ꓕꓲ ꓠꓬꓲ ꓟꓽ ꓞꓲ ꓠꓲꓹ ꓢꓲ ꓔ ꓠꓴ ꓔꓯ ꓓꓶꓽ ꓥ ꓕꓯ ꓜꓽ ꓖꓴ ꓜꓽ ꓟꓶ ꓥ ꓠꓬ ꓕꓲ ꓦꓲ ꓡ ꓞꓳ ꓠꓱꓸ ꓐꓯ ꓡ ꓞꓳ ꓕꓲ ꓐꓯˍ ꓥ꓿ ꓪꓴꓸ ꓡꓰ ꓥ ꓟꓲ ꓮꓸ ꓔꓲꓸ ꓦꓶˍ ꓕꓯ ꓠꓲꓹ ꓢ ꓠꓽ ꓗꓷ ꓠꓲꓹ ꓢ ꓠꓽ ꓗꓷ ꓠꓲꓹ ꓟ ꓮꓸ ꓔꓯ ꓩꓴ ꓕꓯ ꓠꓽ ꓗꓷ ꓙꓳ꓿ ꓕꓱ ꓗꓪ ꓪꓴ-ꓢ ꓡꓰ ꓐꓯꓳ꓿ ꓡ ꓞꓳ ꓕꓲ ꓜꓴꓻ ꓟ ꓟꓽ ꓪꓳꓹ ꓔꓬ ꓕꓯ ꓥꓪ ꓔꓯ ꓠꓲꓹ ꓟ ꓦꓶˍ ꓕꓯ ꓥ ꓔꓯ ꓡꓯꓽ ꓧꓪ ꓦꓶ ꓡ ꓝꓲˍ ꓐꓯꓳ꓿ ꓐꓹ ꓐ ꓪꓴ-ꓢ ꓔꓯ ꓠꓲꓹ ꓟ ꓦꓶ ꓡ ꓚꓱꓹ ꓕꓽ ꓬꓰ꓿ ꓪꓴ-ꓢ ꓠꓲꓹ ꓟ ꓦꓶ ꓡ ꓚꓱꓹ ꓕꓽ ꓬꓰ꓿ ꓤ ꓠꓴ ꓪꓴꓽ ꓟ ꓮ ꓐꓽ ꓟ ꓠꓲꓹ ꓟ ꓦꓶ ꓡ ꓚꓱꓹ ꓕꓽ ꓬꓰ꓿ ꓥ ꓮ ꓔꓯ ꓦꓶˍ ꓕꓯ ꓠꓲꓹ ꓞ ꓠꓽ ꓗꓷ ꓐꓹ ꓐ ꓪꓴ-ꓢ ꓠꓲꓹ ꓟ ꓦꓶ ꓡ ꓢꓲ ꓣꓳ ꓔꓯ ꓟꓽ ꓐꓬ ꓡꓰ ꓝꓲ ꓐꓯ ꓟꓴ ꓗꓪ ꓟꓽ ꓓꓴꓽ ꓬꓰ ꓕꓯ ꓠꓲꓹ ꓞ ꓓꓴꓽ ꓙ ꓒꓳꓹ ꓬꓲ ꓡꓯ꓿ ꓢꓲ ꓒꓽ ꓬꓰ ꓐꓹ ꓐ ꓪꓴ-ꓢ ꓮ ꓔꓯ ꓦꓶˍ ꓕꓯ ꓠꓲꓹ ꓞ ꓓꓴꓽ ꓙ ꓡꓲ ꓡꓯ ꓥ꓿ ꓮꓽ ꓟꓬꓹ ꓟꓽ ꓦꓶ ꓡ ꓕꓯ ꓟꓽ ꓟꓶ ꓬꓰ ꓝꓲ ꓡ ꓕꓯ ꓮ ꓔꓯ ꓦꓶˍ ꓕꓯ ꓠꓲꓹ ꓞ ꓡꓲ ꓡꓯ ꓐꓯ ꓓꓴ ꓟ ꓮ ꓔꓲ ꓤ ꓡꓰ ꓦꓶˍ ꓠꓬ ꓠꓲꓹ ꓞ ꓠꓽ ꓡꓰ ꓝꓲ ꓬꓲ ꓓꓽ ꓟ ꓕ ꓒꓬꓱꓼ ꓡ ꓝꓲ ꓐꓯ ꓓꓴ ꓟ ꓥ ꓪ ꓠꓬꓲ ꓘꓶ ꓮ ꓔꓲ ꓤ ꓡꓰ ꓙꓳˍ ꓟꓲ ꓪꓴ-ꓢ ꓐꓯ ꓘꓶ ꓔꓯ ꓟꓽ ꓠ ꓡꓳꓸ ꓢꓴ ꓠꓬ ꓟꓽ ꓡꓳ ꓐꓯˍ ꓟ ꓥ ꓡꓳ꓿ ꓢ ꓘꓶꓽ ꓕꓲ ꓘꓶꓽ ꓗꓪ ꓮꓽ ꓟꓬꓹ ꓟꓶ ꓠꓽ ꓟ ꓢꓯꓼ ꓕꓴ꓿ ꓬꓲ ꓪꓴꓸ ꓕꓲ ꓘꓶꓽ ꓗꓪ ꓠꓬ ꓮꓸ ꓔꓲꓸ ꓙꓳ ꓖꓶ ꓪꓴ-ꓢ ꓠꓲꓹ ꓡꓶꓽ ꓔꓯ ꓒꓵꓽ ꓛꓳ ꓕꓽ ꓡꓳꓻ ꓐꓯˍ ꓡꓰ ꓥ ꓙꓳˍ ꓥ ꓐꓯˍ꓿ ꓠꓬꓲꓽ ꓘꓶꓽ ꓕꓲ ꓘꓶꓽ ꓗꓪ ꓠꓬ ꓮꓸ ꓔꓲꓸ ꓤ ꓙꓳˍ ꓟꓲ ꓪꓴ-ꓢ ꓠꓲꓹ ꓡꓶꓽ ꓔꓯ ꓟꓽ ꓛꓳ ꓕꓯ ꓠꓬ ꓟꓽ ꓡꓳꓼ ꓙ ꓟꓽ ꓡꓳꓼ ꓐꓯˍ꓿ ꓢ ꓘꓶꓽ ꓕꓲ ꓘꓶꓽ ꓗꓪ ꓠꓬ ꓮꓽ ꓟꓬꓹ ꓟꓶ ꓠꓽ ꓟ ꓢꓯꓼ ꓕꓴ ꓕꓱ ꓡꓱ ꓐꓯˍ ꓥ꓿ ꓮꓽ ꓟꓬꓹ ꓟꓶ ꓠꓽ ꓟ ꓢꓯꓼ ꓕꓴ꓿ ꓠꓬꓲꓽ ꓘꓳ ꓡꓱ ꓕꓴ ꓕꓳ ꓶ 9 ꓕꓱ 6 ꓝꓲ ꓖꓳ ꓡꓱ ꓥ ꓟꓲ ꓥꓪ ꓕꓱ ꓡꓱ ꓐꓯˍ ꓥꓳ꓿ ꓮꓸ ꓔꓲꓸ ꓤ ꓡꓰ ꓫꓵꓸ ꓢꓴ ꓠꓬ ꓮꓸ ꓔꓲꓸ ꓤ ꓡꓰ ꓫꓬ ꓟꓶˍ ꓥꓳ꓿ ꓮꓽ ꓟꓬꓹ ꓫꓵꓸ ꓢꓴ ꓠꓽ ꓮꓽ ꓟꓬꓹ ꓫꓬ ꓟꓶˍ ꓥꓳ ꓕꓱ ꓟ ꓢꓴ ꓔꓯ ꓖꓶˍ ꓟ ꓣꓱꓽ ꓙˍ ꓟ ꓪꓴ-ꓢ ꓔꓯ ꓣꓱꓽ ꓙˍ ꓟ ꓕꓱ ꓗꓪ ꓐꓯˍ꓿ ꓮꓽ ꓟꓬꓹ ꓖꓶ ꓢꓴ ꓠꓽ ꓮꓽ ꓟꓬꓹ ꓔꓲ ꓪꓺꓼ ꓙꓳ꓿ ꓠꓴ ꓫꓵꓸ ꓔ ꓟ ꓮꓽ ꓟꓬꓹ ꓫꓵꓸ ꓗꓷ ꓔ ꓮꓽ ꓟꓬꓹ ꓔꓲ ꓪꓺꓼ ꓙꓳ꓿ ꓮ ꓔꓯ ꓫꓵꓸ ꓔ ꓮ ꓔꓯ ꓔꓲ ꓪꓺꓼ ꓙꓳ꓿ ꓮꓸ ꓫꓵ ꓑꓶꓸ ꓓꓴ ꓥ ꓪꓴ-ꓢ ꓠꓲꓹ ꓡꓶꓽ ꓪꓴ-ꓢ ꓤ ꓠꓱ ꓐꓴ ꓠꓽ ꓠꓬꓲ ꓮꓽ ꓟꓬꓹ ꓪꓺꓼ ꓠꓲꓽ ꓫꓸ ꓔ ꓮꓽ ꓟꓬꓹ ꓪꓺꓼ ꓠꓽ ꓟ ꓠꓬꓲ ꓢꓯꓼ ꓕꓵꓼ ꓠꓽ ꓔ ꓣꓳ ꓖꓶ ꓬꓰ ꓠꓽ ꓔ ꓐꓰ ꓫꓵ ꓣꓳ ꓖꓶ ꓖꓶ ꓠꓽ ꓔ ꓥ ꓕꓱ ꓡꓱ ꓐꓯˍ꓿ ꓮꓽ ꓟꓬꓹ ꓠꓴ ꓮꓽ ꓟꓬꓹ ꓫꓵꓸ ꓔ ꓠꓬꓲ ꓠꓴ ꓔꓯ ꓖꓶ ꓮꓽ ꓟꓬꓹ ꓖꓶ ꓡ ꓥꓳ꓿ ꓠꓴ ꓮ ꓔꓯ ꓫꓵꓸ ꓔ ꓠꓬꓲ ꓠꓴ ꓔꓯ ꓖꓶ ꓮ ꓔꓯ ꓖꓶ ꓡ ꓥꓳ ꓕꓱ ꓡꓱ ꓐꓯˍ꓿ ꓥꓳ ꓙꓳ ꓕꓳ ꓶ 12 ꓕꓱ 14 ꓝꓲ ꓞꓳ ꓤ ꓕꓲ ꓣꓳ ꓠꓬ ꓬꓲ ꓟꓷꓽ ꓠꓷꓹ ꓗꓪ ꓐꓰ ꓓꓱꓼ ꓓꓳ ꓡ ꓟ ꓙꓲˍ ꓟ ꓡꓰ ꓠꓲꓹ ꓘꓪ ꓫꓵ ꓡꓰˍ ꓥꓳ꓿ ꓖꓳ ꓡꓱ ꓢꓲ ꓡ ꓞꓳ ꓕꓲ ꓣꓳ ꓬꓲ ꓡꓯꓼ ꓒꓯꓹ ꓡꓰ ꓬꓰˍ ꓟ ꓟꓲꓽ ꓠꓬ ꓬꓲ ꓔꓯ ꓚꓱꓹ ꓬꓲꓼ ꓡ ꓥꓳ ꓕꓱ ꓡꓱ ꓐꓯˍ꓿ ꓖꓳ ꓟ ꓑꓶꓸ ꓓꓴ ꓣꓳ ꓬꓰˍ ꓟ ꓣꓳ ꓔꓯ ꓚꓱꓹ ꓬꓲꓼ ꓡꓳ ꓫꓬ ꓙꓳ꓾ ꓣꓳ ꓔꓯ ꓔꓲ ꓡꓲꓳ ꓡꓳ ꓙꓳ꓾ ꓣꓳ ꓔꓯ ꓔꓲ ꓖꓴ ꓡꓳ ꓙꓳ꓿ ꓟꓽ ꓗ ꓛꓬ ꓗ ꓛꓬ ꓥ꓿ ꓖꓳ ꓟ ꓑꓶꓸ ꓓꓴ ꓣꓳ ꓔꓯ ꓮꓽ ꓟꓬꓹ ꓡꓲꓳ ꓡ ꓝꓲ ꓠꓲꓹ ꓫꓸ ꓔ ꓣꓳ ꓖꓶ ꓮꓽ ꓟꓬꓹ ꓫꓵ ꓩꓴ ꓮꓽ ꓟꓬꓹ ꓖꓶ ꓩꓴ ꓕꓱ ꓡꓱ ꓐꓱ ꓫꓵ ꓥ꓿ ꓮ ꓡꓲ ꓟꓽ ꓖꓶ ꓮꓽ ꓟꓯꓹ ꓔꓬ ꓡꓰ ꓠꓴ ꓥ ꓥ꓿ ꓮ ꓔꓯ ꓔꓬ ꓟꓽ ꓡꓳ꓿ ꓢꓴ ꓠꓽ ꓟꓯꓹ ꓪ ꓢꓲ ꓥ ꓔꓯ ꓪ ꓐꓯ ꓠꓲꓹ ꓘꓪ ꓟꓽ ꓫꓵ ꓠꓲ ꓔꓲ ꓔ ꓥ꓿ ꓖꓳ ꓟ ꓑꓶꓸ ꓓꓴ ꓠꓴ ꓮꓽ ꓟꓯꓹ ꓪ ꓠꓲ ꓫꓸ ꓥ꓾ ꓮꓽ ꓟꓯꓹ ꓪ ꓠꓲ ꓫꓸ ꓕꓽ ꓠꓽ ꓮꓽ ꓟꓯꓹ ꓫꓵ ꓡꓯ꓾ ꓮꓽ ꓟꓬꓹ ꓖꓶ ꓡꓯ꓾ ꓮꓽ ꓟꓬꓹ ꓬꓰ ꓙ ꓡꓯ꓾ ꓙꓲˍ ꓟ ꓟꓲ ꓮꓽ ꓟꓬꓹ ꓬꓰ ꓡꓯ꓾ ꓪꓴ-ꓢ ꓟꓲ ꓮꓽ ꓟꓬꓹ ꓬꓰ ꓡꓯ꓾ ꓫꓱꓸ ꓤ ꓟꓲ ꓮꓽ ꓟꓬꓹ ꓬꓰ ꓡꓯ꓿ ꓡ ꓞꓳ ꓕꓲ ꓣꓳ ꓠꓽ ꓟꓷꓽ ꓠꓷꓹ ꓗꓪ ꓐꓰ ꓙꓲˍ ꓟ ꓓꓱꓼ ꓓꓳ ꓡ ꓙꓳ꓿ ꓙꓲˍ ꓟ ꓫꓸ ꓕꓱˍ ꓟ ꓘꓶꓽ ꓮꓽ ꓙꓵ ꓥ ꓟꓲ ꓙꓲˍ ꓟ ꓢꓶꓹ ꓢꓶ ꓓꓱꓼ ꓓꓳ ꓡꓳ ꓠꓯ꓿ ꓪꓴ-ꓢ ꓬꓲ ꓙꓲˍ ꓟ ꓔꓯ ꓬꓲ ꓠꓲꓹ ꓟ ꓗꓪ ꓬꓲ ꓟꓷꓽ ꓠꓷꓹ ꓗꓪ ꓐꓰ ꓕꓱ ꓓꓳ ꓡ ꓟ ꓙꓲ ꓔꓯ ꓬꓲ ꓠꓲꓹ ꓘꓪ ꓫꓵ ꓡꓰ ꓗꓹ ꓛꓲ ꓡꓰ ꓥ꓿ ꓬꓲ ꓗꓹ ꓛꓲ ꓔꓬ ꓕꓯ ꓬꓲ-ꓢꓷ-ꓡꓰ ꓟ ꓡ ꓞꓳ ꓬꓲ ꓕꓲ ꓣꓳ ꓗꓪ ꓐꓰ ꓬꓲ ꓡꓯꓼ ꓒꓯꓹ ꓡꓰ ꓬꓰˍ ꓟ ꓟꓲꓽ ꓠꓬ ꓬꓲ ꓔꓯ ꓚꓱꓹ ꓬꓲꓼ ꓡ ꓥꓳ꓿ ꓟꓷꓽ ꓠꓷꓹ ꓗꓪ ꓐꓰ ꓗꓹ ꓛꓲ ꓥꓳ ꓫꓸ ꓕꓱ ꓪꓴ-ꓢ ꓔꓯ ꓟꓲ ꓓꓳꓽ ꓖꓶ ꓪꓴ-ꓢ ꓟꓲ ꓬꓰ ꓪꓴ-ꓢ ꓶꓼ ꓓꓳ ꓫꓱꓹ ꓓꓳ ꓚ ꓙꓲˍ ꓟ ꓟꓲ ꓬꓰ ꓕꓱ ꓡꓱ ꓬꓰˍ ꓕꓽ ꓠꓽ ꓬꓲ ꓔꓯ ꓚꓱꓹ ꓬꓲꓼ ꓡ ꓙꓳ ꓕꓲ ꓟ ꓬꓲ ꓠꓲ ꓬꓰˍ ꓓꓴ ꓟ ꓙꓲˍ ꓟ ꓟꓲꓽ ꓟ ꓬꓲ ꓔꓯ ꓚꓱꓹ ꓬꓲꓼ ꓡ ꓙꓳ꓿ ꓖꓳ ꓟ ꓑꓶꓸ ꓓꓴ ꓣꓳ ꓟꓷꓽ ꓠꓷꓹ ꓗꓪ ꓐꓰ ꓣꓳ ꓬꓰˍ ꓟ ꓙꓵ ꓠꓬ ꓕꓲ ꓫꓬꓼ ꓗꓷ ꓡꓰ ꓢꓲ ꓪꓴ-ꓢ ꓡꓰ ꓣꓳ ꓔꓯ ꓡꓲ ꓖꓶ ꓡ ꓟ ꓔꓯ ꓥꓳ ꓡꓳꓸ ꓢꓲ ꓠꓬꓲ ꓙꓲˍ ꓟ ꓗꓪ ꓢꓯꓼ ꓕꓵꓼ ꓓꓴ ꓬꓲꓼ ꓡꓯ ꓐꓯ ꓓꓴ ꓟ ꓥ ꓪ꓿ ꓡꓴꓽ ꓘꓹ ꓕꓳ ꓶ 6 ꓕꓱ 38 ꓝꓲ ꓢꓴ ꓔꓯ ꓖꓶˍ ꓠꓬ ꓠꓴ ꓪꓽ ꓔꓯˍ ꓟꓲ ꓖꓶ ꓡ ꓥꓳ꓿ ꓙꓲˍ ꓟ ꓙꓳ ꓓꓴ ꓡꓰ ꓠꓬꓲꓸ ꓠꓬꓲꓸ ꓠꓬꓲ ꓶꓻ ꓠꓬꓲ ꓡꓶꓽ ꓡꓶꓽ ꓠꓬꓲ ꓙꓳ ꓢꓲ ꓠꓴ ꓪꓽ ꓡꓯꓼ ꓖꓳ ꓗꓪ ꓧꓳꓸ ꓧꓳꓽ ꓖꓶ ꓡ ꓥꓳ꓿ ꓮ ꓡꓲꓳ ꓐꓯ ꓠꓬ ꓠꓴ ꓪꓽ ꓣꓱꓽˍ ꓟ ꓙꓳ ꓓꓴ ꓡꓰ ꓠꓴ ꓪꓽ ꓔꓯ ꓙꓳ ꓡꓲ ꓖꓶ ꓡ ꓥꓳ ꓐꓯˍ ꓡꓳ꓿ ꓟ-ꓘꓳ ꓕꓳ ꓶ 4 ꓕꓱ 24 ꓝꓲ ꓗꓪ ꓪꓽ ꓜꓲˍ ꓟꓲ ꓠꓴ ꓖꓶˍ ꓟ ꓡꓰ ꓐꓰ ꓪꓽ ꓜꓲˍ ꓟꓲ ꓖꓶ ꓡ ꓥꓳ ꓕꓱ ꓡꓱ ꓐꓯˍ ꓖꓳ ꓟ ꓑꓶꓸ ꓓꓴ ꓣꓳ ꓠꓲ ꓮꓸ ꓫꓵ ꓗꓪ ꓙꓳ ꓢꓲ ꓖꓶˍ ꓣꓳ ꓟꓴ ꓗꓪ ꓠꓽ ꓜꓽ ꓫꓵ ꓛꓵꓽ ꓡ ꓕꓯ ꓜꓽ ꓛꓵꓽ ꓡ ꓕꓯ ꓥ ꓠꓴ ꓟ ꓐꓴ ꓠꓲ ꓥ ꓜꓽ ꓫꓵ ꓕꓲ ꓠꓬ ꓕꓲ ꓠꓬ ꓐꓯ ꓕꓽ ꓮ ꓟ ꓠꓲ ꓓꓯꓽ ꓢ ꓡꓲ ꓖꓴ ꓩ ꓕꓲ ꓡꓲ ꓕꓲ ꓡꓲ ꓖꓴ ꓩ ꓪ ꓕꓽ ꓦ ꓠꓲ ꓪꓽ ꓠꓬꓲ ꓔꓶ ꓓꓳ ꓢꓲ ꓠꓲ ꓜꓽ ꓟ ꓡꓲꓳ ꓡ ꓕꓽ ꓟ ꓥ꓿ ꓬꓲ ꓪꓽ ꓠꓲ ꓡꓯꓽ ꓧꓪ ꓔꓲ ꓬꓲ ꓐꓶ ꓡꓰ ꓠꓬꓲ ꓐꓴ ꓡꓰ ꓡꓲꓳ ꓡꓳ ꓫꓵꓽ ꓙꓳ ꓕꓲ ꓐꓳ ꓛꓵꓽ ꓡ ꓕꓽ ꓮ ꓟ ꓕꓲ ꓐꓳ ꓟꓽ ꓞꓲ ꓖꓴ ꓩ ꓕꓽ ꓪꓽ ꓑꓶꓸ ꓓꓴ ꓕꓱ ꓗꓪ ꓢꓲꓽ ꓫꓬ ꓕꓳ ꓗꓪ ꓐꓯˍ ꓟ ꓠꓴ ꓪꓽ ꓠꓲ ꓠꓲꓹ ꓒꓴ ꓠꓲꓹ ꓡꓱ ꓗꓹ ꓛꓲ ꓛꓲ ꓪꓴꓸ ꓡꓰ ꓗꓹ ꓛꓲ ꓛꓲ ꓖꓴ ꓩ ꓕꓽ ꓶꓻ ꓢꓲ ꓶꓻ ꓠꓲ ꓒ ꓐꓲ ꓟ ꓕꓯ ꓕꓲ ꓡꓰ ꓶꓻ ꓠꓲ ꓒ ꓐꓲ ꓡꓶꓽ ꓡꓶꓽ ꓖꓴ ꓩ ꓕꓽ ꓠꓴ ꓟꓲ ꓠꓴ ꓡꓯ ꓖꓳ ꓗꓪ ꓟꓲ ꓬꓲ ꓖꓶ ꓶꓻ ꓒ ꓐꓲ ꓢꓲ ꓠꓴ ꓡꓯ ꓖꓳ ꓗꓪ ꓕꓲ ꓡꓰ ꓧꓳꓹ ꓧꓳ ꓖꓶ ꓡ ꓥꓳ ꓕꓱ ꓡꓱ ꓐꓯˍ꓿ ꓮꓽ ꓟꓬꓹ ꓠꓴ ꓖꓶˍ ꓟ ꓡꓰ ꓐꓰ ꓠꓴ ꓔꓯˍ ꓟꓲ ꓡꓲ ꓖꓶ ꓡ ꓥꓳ ꓕꓱ ꓡꓱ ꓐꓯˍ꓿ ꓪꓴꓸ ꓜꓲˍ ꓟꓲ ꓖꓶ ꓡ ꓢꓰꓽ ꓥꓳ ꓕꓱ ꓡꓱ ꓐꓯˍ꓿ ꓖꓳ ꓟ ꓑꓶꓸ ꓓꓴ ꓣꓳ ꓖꓶˍ ꓟ ꓮꓽ ꓔꓳ ꓟꓽ ꓞꓳ ꓣꓳ ꓫꓵꓽ ꓐꓷˍ ꓟ ꓣꓳ ꓖꓶˍ ꓟ ꓠꓽ ꓮꓽ ꓔꓳ ꓟꓽ ꓗꓷ ꓡꓰ ꓐꓷ ꓥ꓿ ꓣꓳ ꓔꓯ ꓖꓶ ꓖꓶ ꓡꓲ ꓖꓶ ꓡ ꓓꓴ ꓥ ꓐꓷ꓿ ꓕꓲ ꓧꓪ ꓧꓪ ꓠꓬ ꓬꓲ ꓥ ꓟꓽ ꓙꓳ ꓐꓳ ꓥ ꓕꓲ ꓟ ꓦꓬꓼ ꓟꓶ ꓘꓶꓽ ꓛꓲ ꓪ ꓠꓽ ꓔ ꓐꓳ꓿ ꓦ ꓑ ꓥ ꓪꓽ ꓘꓴ ꓠꓬ ꓚꓳ ꓬꓲ ꓙꓬ ꓕꓽ ꓛꓲ ꓪ ꓠꓽ ꓔ ꓐꓳ ꓥ ꓟꓽ ꓡꓳ ꓐꓳ ꓐꓯ ꓢꓲ ꓟꓽ ꓖꓶ ꓫꓵꓽ ꓙꓳ꓿ ꓥ ꓔꓯ ꓕꓲ ꓙꓳ ꓠꓴ ꓔꓯ ꓙꓳ ꓟꓽ ꓙꓳ ꓟꓽ ꓢꓷ꓿ ꓪꓴꓸ ꓡꓰ ꓫꓵꓽ ꓗꓷ ꓡꓰ ꓟ ꓗꓪ ꓪꓴꓸ ꓡꓰ ꓕꓽ ꓗꓷ ꓡꓰ ꓝꓲ ꓐꓯ ꓐꓷˍ ꓥ꓿ ꓠꓴ ꓔꓯ ꓕꓲ ꓠꓬꓲ ꓜꓽ ꓓꓴ ꓕꓲ ꓠꓬꓲ ꓠꓬ ꓪꓴ-ꓢ ꓡꓰ ꓠꓴ ꓔꓯ ꓟꓽ ꓦꓲ ꓟꓶ ꓫꓵ ꓝꓲ ꓐꓯˍ꓿ ꓖꓳ ꓡꓱ ꓗꓷ ꓡꓰ ꓟ ꓗꓪ ꓣꓳ ꓠꓬ ꓪ ꓜꓲ ꓢꓲ ꓢꓯꓼ ꓕꓴ ꓓꓴ ꓬꓲ ꓡꓯ꓿ ꓮ ꓟꓶ ꓟꓲ ꓔꓯ ꓢꓲ ꓗꓪ ꓠꓬ ꓕꓱ ꓡꓱ ꓢꓯꓼ ꓕꓴ ꓪ ꓬꓲ ꓝꓲ ꓓꓴ ꓬꓰ ꓠꓴ ꓖꓶ ꓩ ꓓꓴ ꓟ ꓮꓽ ꓔꓳ ꓟꓽ ꓗꓷ ꓡꓰ ꓠꓴ ꓔꓯ ꓖꓶ ꓡꓲꓳ ꓡ ꓓꓴ ꓥ ꓐꓯ ꓓꓴ ꓟ ꓣꓳ ꓔꓯ ꓕꓱ ꓡꓱ ꓐꓯ ꓖꓶ ꓡ ꓥ꓿ ꓖꓳ ꓟ ꓠꓬ ꓮꓽ ꓟꓬꓹ ꓟꓶ ꓟ ꓥꓳ ꓥ꓿ ꓥꓳ ꓙꓳ ꓕꓳ ꓶ 11 ꓕꓱ 24 ꓝꓲ ꓕꓲ ꓣꓳ ꓠꓬ ꓠꓲꓹ ꓡꓳ ꓡꓳˍ ꓡꓰ ꓖꓶˍ ꓟꓲ ꓪ ꓜꓲ ꓐꓳ ꓡ ꓡꓳ꓿ ꓠꓱꓸ ꓐꓯꓼ ꓕꓲ ꓣꓳ ꓠꓬ ꓖꓶ ꓙꓲ ꓙꓳˍ ꓟ ꓔꓯ ꓔꓴ ꓔ ꓟꓲ ꓪ ꓜꓲ ꓫꓸ ꓡꓰˍ ꓡꓳ꓿ ꓕꓱ ꓖꓶ ꓙꓲ ꓙꓳˍ ꓟ ꓔꓯ ꓕꓲ ꓟ ꓫꓸ ꓫꓵˍ ꓟ ꓖꓳ ꓣꓳ ꓟ ꓫꓸ ꓫꓵˍ ꓟ ꓠꓯ ꓖꓳ ꓟ ꓔꓯ ꓟ ꓖꓶ ꓩꓴ ꓪ ꓠꓲ ꓠꓲ ꓟ ꓫꓸ ꓙꓳ ꓟ ꓙꓳ ꓕꓽ ꓡꓰ ꓟ ꓬꓰˍ ꓠꓯ ꓟ ꓥ ꓙꓳˍ ꓖꓶ ꓥ ꓔꓯ ꓙꓳ ꓫꓵ ꓥ ꓖꓳ ꓟ ꓔꓯ ꓮ ꓔꓲ ꓠꓲ ꓟ ꓟ ꓒꓴ ꓪꓰ ꓔ ꓢꓲ ꓟ ꓖꓴ ꓩꓴ ꓪꓴꓸ ꓡꓰ ꓕꓽ ꓬꓲ ꓐꓰ ꓫꓵ ꓖꓶ ꓙꓲ ꓙꓳˍ ꓟ ꓔꓯ ꓟ ꓖꓴ ꓩꓴ ꓕꓽ ꓠꓽ ꓠꓲ ꓔꓴ ꓔ ꓖꓶ ꓠꓴ ꓟ ꓬꓲ ꓔꓯ ꓟ ꓖꓴ ꓢꓲ ꓠꓴ ꓔꓴ ꓔ ꓠꓴ ꓔꓯ ꓫꓬꓼ ꓔ ꓖꓶ ꓡꓯꓽ ꓧꓪ ꓫꓸ ꓬꓲ ꓡ ꓐꓰ ꓫꓵ ꓖꓴ ꓜꓴ ꓠꓸ ꓔ ꓠꓴ ꓔꓯ ꓟ ꓖꓴ ꓖꓴ ꓡꓰ ꓖꓶ ꓖꓶ ꓙꓲ ꓙꓳˍ ꓔꓯ ꓟ ꓖꓶ ꓔ ꓠꓴ ꓡꓯꓽ ꓧꓪ ꓔꓲ ꓫꓸ ꓬꓲ ꓡ ꓥ꓿ ꓕꓲ ꓣꓳ ꓟ ꓠꓽ ꓠꓲ ꓖꓶ ꓙꓲ ꓙꓳˍ ꓟ ꓔꓯ ꓠꓲꓹ ꓡꓳ ꓡꓳ ꓮ ꓕꓽ ꓟꓳ ꓮ ꓕꓯ ꓟ ꓮ ꓡꓲ ꓕꓲ ꓣꓳ ꓟ ꓔꓯ ꓐꓯ ꓡ ꓠꓬꓲ ꓟ ꓟꓶ ꓠꓲꓹ ꓒꓴ ꓠꓲꓹ ꓡꓱ ꓕꓱ ꓡꓱ ꓖꓴ ꓢꓴ ꓠꓽ ꓪꓴꓽ ꓜꓲ ꓙꓳ ꓡ ꓙꓳ ꓟ ꓕꓲ ꓟ ꓔꓯ ꓔꓯ ꓢꓳ ꓓꓴ ꓙꓳˍ ꓥ꓿ ꓣꓳ ꓖꓶ ꓮ ꓡꓲ ꓐ ꓡ ꓡꓰ ꓮ ꓟꓬꓹ ꓟ ꓥ ꓟꓲ ꓣꓳ ꓖꓶ ꓐ ꓡ ꓟꓬ ꓛꓲ ꓠꓽ ꓠꓲ ꓪꓴꓸ ꓡꓰ ꓔꓳꓹ ꓙ ꓬꓲ ꓙ ꓡꓯꓽ ꓘꓳˍ ꓟ ꓫꓸ ꓢꓴ ꓔꓯ ꓬꓲ ꓙ ꓟ ꓗꓪ ꓣꓳ ꓖꓶ ꓠꓲ ꓢꓯꓼ ꓕꓴ ꓙꓲ ꓙꓳˍ ꓡꓳ꓿ ꓕꓲ ꓟ ꓣꓳ ꓔꓯ ꓡꓲ ꓖꓶ ꓡ ꓓꓴ ꓔꓲ ꓥ ꓐꓷ ꓐꓯ ꓓꓴ ꓟ ꓣꓳ ꓕꓽ ꓟꓲ ꓡꓲ ꓝꓲ ꓥ꓿ ꓥꓳ ꓙꓳ ꓕꓳ ꓶ 19 ꓕꓱ 17 ꓝꓲ ꓞꓳ ꓫꓸ ꓔꓯ ꓫꓱꓸ ꓤ ꓢꓴ ꓠꓬ ꓬꓲ ꓧꓳꓽ ꓧꓪ ꓔꓯ ꓛꓲ ꓖꓶˍ ꓟ ꓥ ꓡꓳ꓿ ꓬꓲ ꓙꓲˍ ꓟ ꓟꓲꓽ ꓔꓯ ꓬꓲ ꓧꓳꓽ ꓧꓪꓽ ꓡꓰ ꓝꓱꓹ ꓖꓶ ꓡ ꓥꓳ ꓕꓯ ꓢꓴ ꓔꓯ ꓖꓶˍ ꓟ ꓠꓯ ꓢꓴ ꓔꓯ ꓛꓲ ꓖꓶˍ ꓢꓴ ꓔꓯ ꓬꓰ ꓙ ꓢꓴ ꓔꓯ ꓖꓶˍ ꓟ ꓠꓽ ꓬꓲ ꓧꓳꓽ ꓧꓪꓽ ꓡꓰ ꓣꓳ ꓔꓯ ꓝꓱꓹ ꓖꓶ ꓡ꓿ ꓣꓳ ꓙꓲˍ ꓟ ꓟꓲꓽ ꓬꓰˍ ꓠꓴ ꓟ ꓮꓽ ꓙꓵ ꓙꓲˍ ꓟ ꓟꓲꓽ ꓬꓰˍ ꓠꓴ ꓟ ꓞꓳ ꓫꓸ ꓔꓯ ꓖꓶˍ ꓠꓴ ꓟ ꓮꓽ ꓙꓵ ꓢꓴ ꓔꓯ ꓬꓰ ꓙ ꓠꓴ ꓟ ꓮꓽ ꓙꓵ ꓠꓽ ꓪꓴ-ꓢ ꓡꓰ ꓣꓳ ꓙꓲˍ ꓟ ꓟꓲꓽ ꓔꓯ ꓬꓲ ꓧꓳꓽ ꓧꓪꓽ ꓡꓰ ꓝꓱꓹ ꓖꓶ ꓡ ꓥꓳ ꓕꓱ ꓡꓱ ꓐꓯˍ ꓟ ꓠꓯ ꓕꓲ ꓒꓯꓹ ꓕꓲ ꓒꓯꓹ ꓣꓳ ꓠꓽ ꓢꓴ ꓔꓯ ꓖꓶ ꓗꓷ ꓐꓯ ꓠꓬꓲ ꓕꓽ ꓟꓽ ꓥ ꓐꓷˍ ꓟ ꓣꓳ ꓔꓯ ꓖꓴ ꓡ ꓓꓴ ꓣꓳ ꓔꓯ ꓝꓱꓹ ꓡ ꓓꓴ ꓔꓬ ꓐꓷˍ ꓪꓴ-ꓢ ꓡꓰ ꓣꓳ ꓔꓯ ꓝꓱꓹ ꓡ ꓐꓷˍ ꓖꓳ ꓟ ꓑꓶꓸ ꓓꓴ ꓣꓳ ꓠꓬ ꓮꓽ ꓘꓶꓸ ꓢꓯꓼ ꓕꓴ ꓡꓯ ꓥ꓾ ꓮꓽ ꓘꓶꓸ ꓢꓯꓼ ꓕꓴ ꓡꓯ꓿ ꓢ-ꓡꓱ-ꓩ ꓗꓪ ꓟ ꓟꓶꓽ ꓛꓲ ꓟ ꓔꓯ ꓔꓱꓹ ꓠꓬꓲ ꓟ ꓕꓲ ꓪ ꓔꓲ ꓕꓳ ꓶ 17 ꓕꓱ 12 ꓝꓲ ꓟꓶꓽ ꓛꓲ ꓟ ꓠꓬ ꓜꓽ ꓞꓲ ꓚꓳ ꓧꓪꓽ ꓠꓬꓲ ꓟ ꓗꓪ ꓖꓪ ꓕꓲ ꓜꓽ ꓓꓰ ꓟꓽ ꓙꓳ ꓢꓲ ꓠꓲ ꓕꓲ ꓡꓰ ꓚꓳ ꓙꓳ ꓟ ꓗꓪ ꓟꓶꓽ ꓛꓲ ꓟ ꓠꓬꓲ ꓟ ꓡ ꓟ ꓢꓲ ꓚꓳ ꓧꓪꓽ ꓕꓽ ꓬꓲ-ꓡꓲ-ꓫꓬ ꓔꓯ ꓔꓳꓹ ꓜꓳꓽ ꓣꓳ꓿ ꓡꓲ ꓛꓲ ꓟꓬ ꓬꓲ-ꓡꓲ-ꓬ ꓔꓯ ꓔꓳꓹ ꓜꓳꓽ ꓣꓳ꓿ ꓬꓲ-ꓡꓲ-ꓬ ꓔꓯ ꓔꓳꓹ ꓜꓳꓽ ꓕꓽ ꓠꓽ ꓠꓲ ꓡꓲ ꓛꓲ ꓟꓬ ꓬꓲ-ꓡꓲ-ꓬ ꓔꓯ ꓔꓳꓹ ꓜꓳꓽ ꓕꓽ ꓬꓲ-ꓡꓲ-ꓬ ꓠꓲ ꓦꓲ ꓠꓴ ꓑ ꓑ ꓟꓽ ꓙꓳ ꓐꓯ ꓙꓳ꓿ ꓥ ꓠꓽ ꓑ ꓑ ꓠꓽ ꓟꓽ ꓙꓳ ꓟ ꓫꓪ ꓧꓶ ꓕꓯ ꓡꓯ ꓚꓳ ꓤ ꓙꓳ꓿ ꓮꓽ ꓛꓬ ꓞꓶ ꓬꓲ ꓪꓴꓽ ꓗꓪ ꓮꓽ ꓛꓬ ꓞꓶ ꓮꓸ ꓔꓲꓸ ꓤ ꓙꓳ ꓐꓯ ꓕꓱ ꓮꓸ ꓔꓲꓸ ꓤ ꓙꓳ ꓙꓳ꓿ ꓥ ꓕꓽ ꓪꓴꓸ ꓟ ꓫꓬꓹ ꓢꓲ ꓠꓲ ꓥ ꓔꓯ ꓧꓶꓸ ꓕꓯ ꓔꓯꓹ ꓪꓴꓽ ꓡꓯ ꓥ ꓔꓯ ꓖꓶ ꓜꓽ ꓡꓯ ꓕꓲ ꓐꓯ ꓙꓳ꓿ ꓕꓲ ꓟ ꓠꓴ ꓔꓯ ꓖꓶ ꓜꓽ ꓓꓴ ꓟꓽ ꓙꓳ꓿ ꓕꓲ ꓟ ꓜꓽ ꓓꓴ ꓠꓬ ꓥ ꓠꓬꓲ ꓟꓸ ꓡ ꓖꓶ ꓕꓲ ꓡꓯꓼ ꓫꓵ ꓓꓴ ꓟ ꓓꓰꓽ ꓥꓳ ꓕꓱ ꓡꓱ ꓐꓯ ꓕꓽ ꓪꓴꓸ ꓟ ꓥ ꓠꓲ ꓐꓯ ꓟ ꓡꓰ ꓐꓰ ꓥ ꓔꓯ ꓧꓶꓸ ꓕꓯ ꓫꓬꓹ ꓢꓲ ꓔꓯꓹ ꓖꓶ ꓡꓯ ꓕꓱ ꓡꓱ ꓐꓯ ꓕꓽ ꓠꓬ ꓟꓶꓽ ꓛꓲ ꓟ ꓠꓬ ꓬꓲ ꓔꓯ ꓬꓲ-ꓡꓲ-ꓬ ꓔꓯ ꓧꓶꓸ ꓕꓯ ꓔꓯꓹ ꓖꓶ ꓕꓽ ꓠꓽ ꓠꓲ ꓬꓲ-ꓡꓲ-ꓬ ꓔꓯ ꓖꓶ ꓜꓽ ꓗꓷ ꓕꓽ ꓠꓽ ꓠꓲ ꓕꓲ ꓠꓬꓲ ꓡꓰ ꓳ ꓡꓲ ꓙꓳ꓾ ꓠꓬꓲꓽ ꓠꓬꓲ ꓡꓰ ꓳ ꓡꓲ ꓙꓳ꓾ ꓢ ꓠꓬꓲ ꓡꓰ ꓳ ꓡꓲ ꓙꓳ꓾ ꓟꓶꓽ ꓦ ꓜꓯꓼ ꓝꓲ ꓟꓽ ꓡꓳꓹ ꓬꓰ ꓕ ꓑꓳꓸ꓾ ꓟꓽ ꓛꓲ ꓡ ꓕ ꓑꓳꓸ꓾ ꓔꓶ ꓜꓽ ꓔꓶ ꓓꓳ ꓝꓲ ꓟꓽ ꓛꓲ ꓡ ꓕ ꓑꓳꓸ꓾ ꓜꓽ ꓖꓴ ꓟꓽ ꓓ꓾ ꓮꓸ ꓔꓲꓸ ꓜꓽ ꓙꓳ ꓠꓴ ꓟ ꓗꓪ ꓚꓳ ꓢꓴ ꓔꓯ ꓟꓶ ꓕꓯ ꓖꓶ ꓖꓶ ꓕꓽ ꓕꓲ ꓠꓬꓲ ꓙꓳ ꓣꓳ ꓙꓳ꓿ ꓕꓲ ꓦꓬꓼ ꓡꓰ ꓜꓽ ꓖꓴ ꓟꓽ ꓓ꓿ ꓣꓳ ꓮꓸ ꓔꓲꓸ ꓜꓽ ꓙꓳ ꓖꓶ ꓕꓽ ꓔꓴ ꓔ ꓡꓯ ꓕꓲ ꓗꓪ ꓐꓯ ꓕꓽ ꓮꓸ ꓔꓲꓸ ꓜꓽ ꓙꓳ ꓖꓶ ꓕꓽ ꓔꓴ ꓔ ꓡꓯ ꓥ꓿ ꓕꓲ ꓘꓰꓸ ꓤ ꓖꓶ ꓘꓰꓸ ꓩꓴ ꓡꓯ꓾ ꓕꓲ ꓐꓶꓽ ꓤ ꓖꓶ ꓖꓴ ꓩꓴ ꓡꓯ ꓥ꓿ ꓮꓸ ꓔꓲꓸ ꓤ ꓙꓳ ꓖꓶ ꓣꓳ ꓕꓽ ꓔꓴ ꓔ ꓡꓯ꓾ ꓕꓲ ꓘꓰꓸ ꓤ ꓖꓶ ꓘꓰꓸ ꓩꓴ ꓡꓯ꓾ ꓕꓲ ꓐꓶꓽ ꓤ ꓖꓶ ꓘꓰꓸ ꓡꓯ ꓐꓯ ꓓꓴ ꓟ ꓪꓴ-ꓢ ꓐꓯ ꓘꓶ ꓕꓱ ꓕꓲ ꓝꓲꓸ ꓗꓪ ꓚꓳ ꓣꓳ ꓢꓳ ꓣꓴ ꓓꓴ ꓬꓲ ꓡꓯ꓾ ꓣꓳ ꓡꓯꓼ ꓫꓵ ꓢꓳ ꓢꓲ ꓡꓯꓼ ꓫꓵ ꓣꓳ ꓢꓯꓼ ꓕꓴ ꓓꓴ ꓬꓲ ꓡꓯ ꓐꓯ ꓓꓴ ꓟ ꓥ꓿ ꓙꓵꓽ ꓗ ꓐꓯ ꓟꓸ ꓕꓳ ꓶ 15 ꓕꓱ 7 ꓝꓲ ꓬꓲ ꓧꓳꓽ ꓧꓪꓽ ꓠꓴ ꓪꓽ ꓪꓴ-ꓢ ꓡꓰ ꓠꓴ ꓪꓽ ꓔꓯ ꓖꓶˍ ꓟ ꓟꓵꓽ ꓗꓪ ꓟ ꓡꓳ ꓒꓱ ꓮ ꓡꓲ ꓕꓲ ꓡꓳ ꓒꓱ ꓠꓯꓸꓼ ꓗꓪ ꓫꓸ ꓟ ꓠꓴ ꓬꓲꓼ ꓤ ꓠꓬꓲ ꓤ ꓐꓴ ꓙꓳ ꓐꓷˍ ꓠꓬ ꓣꓱꓽ ꓟ ꓡꓳꓼ ꓢꓴ ꓠꓴ ꓬꓲꓼ ꓠꓴ ꓠꓬꓲ ꓔꓯ ꓟꓳꓸ ꓠꓴ ꓠꓲꓹ ꓟ ꓕ ꓩꓴ ꓥ ꓠꓬ ꓠꓴ ꓡꓯꓼ ꓒꓯꓹ ꓕꓽ ꓔꓴ ꓔ ꓕꓱ ꓡꓱ ꓐꓯꓳ꓿ ꓬꓲ-ꓢꓷ-ꓡꓰ ꓐꓴ ꓔꓯ ꓖꓶ ꓕꓱ ꓐꓯˍ ꓠꓬꓲ ꓟꓲ ꓣꓳ ꓔꓯ ꓖꓶ ꓐꓯˍ ꓥꓳ꓿ ꓣꓳ ꓖꓶ ꓖꓳ ꓫꓵꓽ ꓟꓴ ꓗꓪ ꓚꓳ ꓕꓲ ꓗꓪ ꓛꓲ ꓡꓳ ꓫꓵꓽ ꓥꓳ꓿ ꓬꓲ-ꓢꓷ-ꓡꓰ ꓐꓴ ꓖꓶ ꓬꓲ ꓪꓽ ꓬꓲ-ꓙꓲ ꓟꓴ ꓗꓪ ꓐꓰ ꓘꓷ-ꓠ ꓟꓴ ꓗꓪ ꓛꓲ ꓡꓳ ꓫꓵꓽ ꓥꓳ ꓥ꓿ ꓪ ꓕꓽ ꓠꓴ ꓪꓽ ꓛꓲ ꓬꓰ ꓟ ꓟꓴ ꓗꓪ ꓞꓳ ꓫꓸ ꓟꓳ ꓡ ꓕꓯ ꓠꓴ ꓬꓲꓼ ꓠꓴ ꓠꓬꓲ ꓐꓴ ꓞꓳ ꓫꓸ ꓟꓳ ꓡ ꓕꓯ ꓬꓲ ꓔꓯ ꓕꓽ ꓠꓬꓲ ꓐꓴ ꓬꓲ ꓔꓯ ꓕꓽ ꓠꓲꓹ ꓜꓳ ꓐꓱ ꓫꓬ ꓥ꓿ ꓬꓲ ꓔꓯ ꓠꓴ ꓠꓴ ꓠꓲꓹ ꓟ ꓕ ꓩꓴ ꓕꓲ ꓟ ꓠꓽ ꓟꓲꓽ ꓖꓶ ꓬꓰ ꓟꓽ ꓘꓴ ꓕꓲ ꓖꓶ ꓫꓸ ꓫꓵ ꓫꓸ ꓫꓵ ꓠꓲꓹ ꓟ ꓕ ꓩꓴ ꓬꓲ ꓔꓯ ꓡꓱ ꓕ ꓐꓯ ꓐꓰ ꓫꓵ꓿ ꓬꓲ ꓖꓶ ꓫꓸ ꓠ ꓔ ꓧꓳꓽ ꓫꓸ ꓔ ꓣꓳ ꓡꓯꓼ ꓫꓴ ꓧꓪ ꓓꓴ ꓫꓸ ꓓꓴ ꓠꓯ꓿ ꓖꓳ ꓟ ꓑꓶꓸ ꓓꓴ ꓠꓲꓹ ꓟ ꓕ ꓩꓴ ꓫꓸ ꓢꓴ ꓟꓳ ꓕꓯ ꓠꓲꓹ ꓟ ꓕ ꓩꓴ ꓥ ꓠꓬꓲ ꓡꓯꓼ ꓒꓯꓹ ꓕ ꓔꓴ ꓔ ꓙꓳ ꓠꓴ ꓙꓳˍ ꓟ ꓗꓪ ꓐꓰ ꓒꓶꓻ ꓩꓴ ꓢꓲ ꓠꓬꓲ ꓬꓲ ꓔꓯ ꓠꓴ ꓐ ꓡ ꓟꓬ ꓛꓲ ꓬꓲꓻ ꓙ ꓩꓴ ꓕꓱ ꓡꓱ ꓐꓯ ꓐꓷˍ꓿ ꓬꓲ ꓧꓳꓽ ꓧꓪ ꓐꓯ ꓘꓶ ꓪꓴ-ꓢ ꓐꓯ ꓘꓶ ꓥꓳ ꓥ ꓣꓳ ꓔꓯ ꓕꓱ ꓡꓱ ꓐꓯ ꓗꓷ ꓔ ꓥ꓿ ꓖꓳ ꓟ ꓑꓶꓸ ꓓꓴ ꓕꓲ ꓗꓪ ꓡꓴꓽ ꓘꓹ ꓢꓳ ꓶ 7 ꓕꓱ 44 ꓗꓪ ꓚꓳ 47 ꓗꓪ ꓓꓶ ꓤ ꓟꓶ ꓤ ꓕꓲ ꓣꓳ ꓠꓬ ꓢꓲ ꓒꓽ ꓬꓰ-ꓢꓴ ꓢꓲ-ꓟꓴ ꓦꓲ ꓗꓪ ꓜꓽ ꓜꓽ ꓐꓰ ꓓꓴꓽ ꓬꓰ ꓕꓯ ꓤ ꓟꓶ ꓤ ꓕꓲ ꓣꓳ ꓢꓲ ꓒꓽ ꓬꓰ-ꓢꓴ ꓛꓲ ꓕꓲ ꓗꓪ ꓬꓲ ꓛꓳꓽ ꓒꓯꓹ ꓗꓪ ꓬꓲ ꓛꓲ ꓒꓯꓹ ꓛꓲ ꓕꓲ ꓗꓪ ꓠꓬꓹ ꓡ ꓢꓲ ꓠꓬꓲ ꓬꓲ ꓟꓬ ꓐꓲ ꓟ ꓡꓰ ꓬꓲ ꓛꓲ ꓒꓯꓹ ꓔꓯ ꓢꓲ ꓖꓶ ꓟꓽ ꓠꓽ ꓠ ꓐꓳ ꓖꓶ ꓬꓲ ꓞꓳ ꓡꓰ ꓢꓲ ꓖꓶ ꓮꓽ ꓛꓬ ꓞꓶꓻ ꓟꓲ ꓖꓶ ꓕꓱ ꓡꓱ ꓬꓰ ꓙꓳ꓿ ꓖꓳ ꓕꓯ ꓢꓲ-ꓟꓴ ꓔꓯ ꓡꓰ ꓐꓯ ꓢꓲ-ꓟꓴ ꓤ ꓟꓶ ꓤ ꓕꓱ ꓟ ꓔꓯ ꓔꓱꓹ ꓠꓬꓲ ꓠꓴ ꓔꓱꓹ ꓠꓬ ꓠꓴ ꓦꓬꓻ ꓥ ꓓꓴꓽ ꓡ ꓕꓯ ꓠꓴ ꓥ ꓔꓯ ꓚꓳ ꓒꓯꓹ ꓞꓲꓽ ꓓꓴ ꓮꓸ ꓙꓬ ꓡꓰ ꓟꓽ ꓖꓴ ꓡ ꓕꓱ ꓡꓱ ꓐꓯ꓿ ꓤ ꓟꓶ ꓤ ꓕꓱ ꓟ ꓠꓽ ꓒ ꓓꓴ ꓡ ꓕꓽ ꓡꓰ ꓬꓲ ꓟꓬ ꓐꓲ ꓡꓰ ꓥ ꓔꓯ ꓫꓵꓹ ꓖꓶ ꓬꓲ ꓛꓲ ꓒꓯꓹ ꓡꓰ ꓬꓲ ꓟꓷꓽ ꓠꓷꓹ ꓡꓰ ꓥ ꓛꓲ ꓒꓯꓹ ꓗꓪ ꓡꓯꓼ ꓐꓳ ꓖꓶ ꓟꓽ ꓠꓽ ꓠ ꓬꓲ ꓞꓳ ꓠꓲꓹ ꓫꓵꓹ ꓖꓶ ꓕꓱ ꓡꓱ ꓐꓯ꓿ ꓮꓽ ꓛꓬ ꓞꓶꓻ ꓟꓲ ꓖꓶ ꓡꓳ ꓕꓱ ꓡꓱ ꓐꓯ꓿ ꓬꓲ ꓠꓬ ꓥꓪ ꓔꓯ ꓮꓽ ꓘꓶꓸ ꓠꓲꓹ ꓠꓴ ꓠꓬꓲ ꓬꓲ ꓝꓴꓲ ꓮꓽ ꓟꓬꓹ ꓟ ꓖꓼ ꓖꓶ ꓟꓶ ꓡꓰꓳ ꓕꓱ ꓡꓱ ꓐꓯ꓿ ꓮꓸ ꓔꓲꓸ ꓤ ꓡꓰ ꓠꓲꓹ ꓠꓵ ꓢꓴ ꓮꓸ ꓔꓲꓸ ꓤ ꓡꓰ ꓖꓼ ꓖꓶ ꓗꓷ ꓟ ꓠꓬ ꓮꓸ ꓔꓲꓸ ꓤ ꓡꓰ ꓠꓲꓹ ꓠꓵ ꓡꓳ꓿ ꓮꓽ ꓟꓬꓹ ꓖꓼ ꓖꓶ ꓟꓶ ꓢꓴ ꓠꓽ ꓮꓽ ꓟꓬꓹ ꓠꓲꓹ ꓠꓵ ꓡꓳ ꓐꓯ꓿ ꓣꓳ ꓔꓯ ꓪꓴ-ꓢ ꓡꓰ ꓮꓽ ꓟꓬꓹ ꓖꓼ ꓖꓶ ꓡ ꓠꓹ ꓟ ꓣꓳ ꓪꓴ-ꓢ ꓔꓯ ꓮꓽ ꓘꓶꓸ ꓠꓲꓹ ꓠꓵ ꓡꓯ ꓥ꓿ ꓪꓴ-ꓢ ꓔꓯ ꓪꓽ ꓜꓲ ꓪꓴ-ꓢ ꓠꓲꓹ ꓠꓵ ꓟ ꓪꓴ-ꓢ ꓠꓲꓹ ꓫꓵ ꓟ ꓬꓰ ꓡꓯ ꓥ꓿ ꓪꓴ-ꓢ ꓠꓲꓹ ꓟ ꓦꓶ ꓡ ꓓꓴ ꓕꓽ ꓬꓰ ꓡꓯ꓿ ꓣꓳ ꓝꓴꓲ ꓮꓽ ꓙꓵ ꓪꓴ-ꓢ ꓡꓰ ꓖꓼ ꓖꓶ ꓡ ꓠꓹ ꓟ ꓣꓳ ꓠꓬ ꓪꓴ-ꓢ ꓠꓲꓹ ꓡꓶꓽ ꓔꓯ ꓛꓳ ꓡꓯ꓾ ꓪꓴ-ꓢ ꓔꓯ ꓪꓽ ꓜꓲ ꓧꓪ ꓡꓯ꓾ ꓪꓴ-ꓢ ꓠꓲꓹ ꓒꓴ ꓟ ꓪꓴ-ꓢ ꓠꓲꓹ ꓫꓵ ꓟ ꓪꓴ-ꓢ ꓠꓵ ꓠꓲꓹ ꓚꓱꓹ ꓗꓪ ꓪꓴ-ꓢ ꓙ ꓖꓴ ꓗꓪ ꓪꓴ-ꓢ ꓐꓯ ꓘꓶ ꓠ ꓠꓹ ꓟ ꓗꓪ ꓣꓳ ꓕꓱ ꓡꓱ ꓢꓯꓼ ꓕꓴ ꓡꓯ ꓐꓯ ꓓꓳ ꓟ ꓣꓳ ꓔꓯ ꓪꓴ-ꓢ ꓐꓯ ꓘꓶ ꓢ ꓘꓶ ꓗꓪ ꓐꓰ ꓠꓬꓲ ꓟꓲ ꓪꓴ-ꓢ ꓠꓲꓹ ꓡꓶꓽ ꓒꓵꓽ ꓛꓳ ꓢꓴ ꓠꓬ ꓮꓸ ꓔꓲꓸ ꓤ ꓙꓳ ꓟꓲ ꓙꓲˍ ꓡꓳ ꓡꓳꓻˍ ꓡꓳ꓿ ꓠꓬꓲ ꓘꓶꓽ ꓕꓲ ꓘꓶꓽ ꓗꓪ ꓪꓴ-ꓢ ꓠꓲꓹ ꓡꓶꓽ ꓟꓽ ꓛꓳ ꓢꓴ ꓠꓽ ꓮꓸ ꓔꓲꓸ ꓤ ꓙꓳ ꓡꓰ ꓠꓲ ꓟꓽ ꓜꓽ ꓡꓳ ꓜꓽ ꓟꓽ ꓡꓳ꓿ ꓢ ꓘꓶꓽ ꓕꓲ ꓘꓶꓽ ꓗꓪ ꓠꓽ ꓮꓽ ꓟꓬꓹ ꓙꓳ ꓠꓽ ꓟ ꓣꓳ ꓢꓯꓼ ꓕꓵꓼ ꓡꓯ꓿ ꓦꓬꓼ ꓠꓬꓲ ꓬꓲ ꓙꓲ ꓓꓴ ꓕꓯ ꓮꓽ ꓟꓬꓹ ꓪ ꓠꓽ ꓟ ꓣꓳ ꓢꓯꓼ ꓕꓵꓼ ꓡꓯ꓿ ꓮꓽ ꓟꓬꓹ ꓫꓵꓸ ꓢꓴ ꓮꓽ ꓟꓬꓹ ꓟꓶ ꓮꓸ ꓔꓲꓸ ꓫꓵꓸ ꓢꓴ ꓮꓸ ꓔꓲꓸ ꓟꓶ ꓥ꓿ ꓪꓴ-ꓢ ꓡꓰ ꓝꓴꓲ ꓮꓽ ꓟꓬꓹ ꓖꓼ ꓖꓶ ꓡ ꓠꓽ ꓟ ꓐꓱ ꓶ ꓪꓴ-ꓢ ꓔꓯ ꓣꓳ ꓮꓽ ꓘꓶꓸ ꓠꓲꓹ ꓠꓴ ꓢꓴ ꓒꓬꓱꓼ ꓡ ꓝꓲ ꓥ꓿ ꓣꓳ ꓠꓬ ꓮꓽ ꓘꓶꓸ ꓫꓵꓸ ꓢꓴ ꓫꓸ ꓢꓴ ꓟꓶ ꓢꓴ ꓙꓳ ꓕꓯ ꓣꓳ ꓠꓬ ꓕꓽ ꓠꓬꓲ ꓘꓳ ꓬꓲ ꓝꓲ ꓠꓲꓹ ꓠꓴ ꓘꓶꓻ ꓠꓴ ꓫꓱꓸ ꓓꓽ ꓠꓲꓹ ꓗꓪ ꓐꓰ ꓮꓽ ꓟꓬꓹ ꓟꓶ ꓠꓽ ꓟ ꓣꓳ ꓟꓲ ꓫꓵꓸ ꓡꓯ꓿ ꓫꓵꓸ ꓔ ꓟ ꓙꓲ ꓣꓳ ꓔꓯ ꓬꓲꓼ ꓡ ꓓꓴ ꓥ ꓐꓷ ꓐꓯ ꓠꓴ ꓠꓬꓲꓸ ꓠꓬꓲ ꓤ ꓕꓲ ꓡꓰ ꓕꓲ ꓖ ꓕꓲ ꓘꓶꓽ ꓢ ꓘꓶꓽ ꓗꓪ ꓐꓰ ꓢꓳ ꓗꓷꓳ꓿ ꓢꓳ ꓗꓷ ꓟ ꓪꓴ-ꓢ ꓐꓯ ꓘꓶ ꓶꓼ ꓤ ꓑ ꓕꓲ ꓗꓪ ꓠ ꓠꓹ ꓔꓬ ꓢꓴ ꓮꓽ ꓙꓵ ꓕꓱ ꓟ ꓟ ꓔꓯ ꓠ ꓠꓹ ꓢꓲ ꓪꓴ-ꓢ ꓐꓯ ꓘꓶ ꓙꓲˍ ꓟ ꓟꓲ ꓮ ꓔꓲꓸ ꓤ ꓟ ꓗꓪ ꓐꓰ ꓙꓲˍ ꓟ ꓟꓲ ꓬꓲ ꓓꓽ ꓟ ꓒꓬꓱꓼ ꓡ ꓠꓹ ꓟ ꓐꓱ ꓶ꓿ ꓮꓽ ꓙꓵ ꓢꓴ ꓕꓯ ꓕꓯ ꓓꓴ ꓬꓰ ꓡꓯ ꓐꓯ ꓙ ꓟꓶ ꓢꓴ ꓮꓽ ꓙꓵ ꓢꓴ ꓔꓯ ꓪꓴ-ꓢ ꓐꓯ ꓘꓶ ꓗꓪ ꓐꓰ ꓧꓪ ꓗꓴꓸ ꓓꓵ ꓗꓪ ꓦ ꓗꓪ ꓪꓴꓽ ꓡ ꓝꓲ ꓐꓯ ꓢꓲ ꓪꓴ-ꓢ ꓐꓯ ꓘꓶ ꓗꓪ ꓐꓰ ꓢꓯꓼ ꓖꓶˍ ꓟ ꓕꓱ ꓗꓪ ꓠꓽ ꓥꓴ ꓮꓽ ꓙꓵ ꓢꓴ ꓔꓯ ꓪꓴ-ꓢ ꓢꓲ ꓡꓲ ꓟ ꓟꓶ ꓝꓲ ꓧꓪ ꓧꓪ꓿ ꓟꓸ ꓟꓲ ꓟꓸ ꓟꓲ ꓡꓰ ꓠꓹ ꓟ ꓪꓽ ꓘꓴˍ ꓥꓳ ꓐꓯ ꓘꓶ ꓬꓲ ꓢꓲ ꓒꓽ ꓪꓽ ꓠꓬꓲ ꓡꓳꓸ ꓬꓰˍ ꓟ ꓐꓹ ꓐ ꓳ꓾ ꓠꓴ ꓐꓯ ꓘꓶ ꓮꓸ ꓓꓲꓽ ꓒ ꓟ ꓐꓯ ꓘꓶ ꓢꓳ ꓗꓷꓳ꓿ ꓢꓳ ꓗꓷˍ ꓟ ꓥꓪ ꓠꓴꓽ ꓠꓲꓹ ꓟ ꓠꓯꓸꓼ ꓗꓪ ꓑꓸ ꓡꓰ ꓑꓸ ꓙꓽ ꓢꓲ ꓕꓲ ꓐꓽ ꓗꓪ ꓑꓸ ꓙꓽ ꓢꓲ ꓕꓲ ꓐꓽ ꓗꓪ ꓓꓳ ꓡꓰˍ ꓟ ꓕꓽ ꓗꓷ ꓡꓰ ꓝꓲ꓿ ꓑꓸ ꓙꓽ ꓢꓲ ꓠꓲꓹ ꓟ ꓠꓯꓸꓼ ꓗꓪ ꓳ ꓠꓷꓸ ꓗꓪ ꓠꓲꓹ ꓟ ꓗꓪ ꓗꓷ ꓔ ꓢꓲ ꓢꓯꓸ ꓕꓵꓼ ꓟꓲ ꓬꓰ ꓡꓯꓼ ꓕꓲ ꓟꓲ ꓬꓰ ꓢꓴ ꓒꓬꓱꓼ ꓡ ꓝꓲ꓿ ꓠꓴ ꓐꓯ ꓘꓶ ꓔꓯ ꓕꓽ ꓟꓲ ꓡꓰ ꓝꓲ꓿ ꓟꓬꓽ ꓠꓬꓲ ꓐꓶꓹ ꓡ ꓠꓹ ꓟ ꓥꓪ ꓠꓴꓽ ꓠꓴ ꓠꓲꓹ ꓡꓶꓽ ꓔꓯ ꓛꓳ ꓐ ꓡ ꓝꓲ꓿ ꓟꓬꓽ ꓠꓬꓲ ꓐꓶꓹ ꓡ ꓠꓹ ꓟ ꓟꓬꓽ ꓠꓬꓲ ꓙꓳ ꓡ ꓠꓹ ꓟ ꓥꓪ ꓠꓴꓽ ꓮꓽ ꓟꓬꓹ ꓫꓵꓸ ꓢꓴ ꓒꓬꓱꓼ ꓡ ꓝꓲ꓿ ꓶꓻ ꓥꓳ ꓓꓻ ꓟ ꓙꓴ ꓖꓶ ꓡꓯ ꓠꓴ ꓐꓯ ꓘꓶ ꓕꓽ ꓟꓲ ꓡꓰ ꓝꓲ꓿ ꓬꓰ-ꓢꓴ ꓟꓲ ꓗꓪ ꓚꓴꓸ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿